ꓧꓪ ꓧꓪ ꓔꓬ ꓔꓯ ꓗꓹ ꓛꓲˍ ꓟꓽ ꓗꓹ ꓛꓲˍ꓾ ꓠꓻ ꓓꓴ ꓒꓬꓽ ꓓꓴ ꓙꓳˍ ꓔꓯ ꓗꓹ ꓛꓲˍ ꓟꓽ ꓗꓹ ꓛꓲˍ꓾ ꓟꓽ ꓗꓹ ꓛꓲ ꓥ꓿ ꓠꓻ ꓓꓴ ꓒꓬꓽ ꓓꓴ ꓙꓳˍ ꓟ ꓠꓬ ꓪꓴ-ꓢ ꓠꓲꓹ ꓡꓶꓽ ꓟꓽ ꓥ꓿ ꓟꓲ ꓠꓯ ꓗꓪ ꓣꓳ ꓔꓯ ꓪꓴ-ꓢ ꓡꓰ ꓢꓯꓸ ꓔꓬ ꓝꓲˍ ꓟ ꓠꓬ ꓠꓻ ꓓꓴ ꓒꓬꓽ ꓓꓴ ꓔꓳꓹ ꓜꓳꓽ ꓠꓹ ꓟ ꓢꓯꓸ ꓔꓬ ꓝꓲˍ ꓟ ꓟꓽ ꓥ꓿ ꓡꓱ ꓠꓬꓲ ꓠꓻ ꓓꓴ ꓒꓬꓽ ꓓꓴ ꓙꓳˍ ꓟ ꓠꓬ ꓪꓴ-ꓢ ꓬꓲ ꓠꓲꓹ ꓡꓶꓽˍ ꓟꓲ ꓟꓽ ꓥ꓿ ꓧꓪ ꓧꓪ ꓔꓬ ꓟ ꓕꓱ ꓟ ꓠꓬ ꓪꓴ-ꓢ ꓠꓲꓹ ꓡꓶꓽ ꓥ꓿ ꓖꓳ ꓡꓱ ꓠꓬꓲ ꓧꓪ ꓧꓪ ꓔꓬ ꓟꓶˍ ꓟ ꓕꓱ ꓟ ꓠꓬ ꓪꓴ-ꓢ ꓣꓱꓽ ꓛꓰ ꓥꓳ꓿ ꓮ ꓟꓲ ꓗꓪ ꓣꓳ ꓡꓳꓸ ꓠꓬꓲ ꓕꓯ ꓪꓴ-ꓢ ꓡꓰ ꓡ ꓞꓳ ꓔꓯ ꓚꓰꓼ ꓔ ꓟ ꓠꓬ ꓠꓻ ꓓꓴ ꓒꓬꓽ ꓓꓴ ꓙꓳ ꓠꓹ ꓟ ꓚꓰꓼ ꓔ ꓟ ꓶ ꓟꓽ ꓥ꓿ ꓠꓲꓹ ꓫꓸ ꓟꓬ ꓫꓸ ꓠꓹ ꓟ ꓚꓰꓼ ꓔ ꓟ ꓶ ꓟꓽ ꓥ꓿ ꓪꓴ-ꓢ ꓡꓰ ꓟꓲ ꓠꓯ ꓕꓱ ꓟ ꓔꓯ ꓗꓪꓽ ꓫꓵꓽ ꓠꓹ ꓟ ꓟꓲ ꓠꓯ ꓪꓴ-ꓢ ꓡꓰ ꓚꓰꓼ ꓔ ꓟ ꓟꓲ ꓠꓯ ꓔꓯ ꓗꓪꓽ ꓫꓵꓽ ꓢꓴ ꓔꓱꓹ ꓠꓬꓲ ꓢꓴ ꓬꓰ ꓠꓹ ꓟ ꓪꓴ-ꓢ ꓡꓰ ꓣꓳ ꓔꓯ ꓚꓰꓼ ꓔ꓿ ꓖꓳ ꓡꓱ ꓟꓲ ꓠꓬꓲꓸ ꓠꓬꓲ ꓠꓬꓲꓸ ꓠꓬꓲ ꓕꓱ ꓟ ꓗꓪ ꓠꓻ ꓤ ꓒꓬꓽ ꓢ ꓙꓳ ꓢꓴ ꓮꓽ ꓟꓬꓸ ꓙꓳ꓿ ꓮꓽ ꓧꓪꓽ ꓒꓴ ꓟꓵꓽ ꓗꓪ ꓬꓲ ꓠꓻ ꓐꓶꓽ ꓓꓰ ꓟꓽ ꓙꓳ ꓫꓵꓽ ꓠꓻ ꓕꓲ ꓫꓵꓽ ꓙꓳˍ ꓠꓴ꓿ ꓬꓲ ꓠꓻ ꓐꓶꓽ ꓓꓰ ꓧꓪ ꓟꓽ ꓠꓻ ꓫꓵꓽ ꓬꓲ ꓠꓻ ꓕꓲ ꓟ ꓙꓳˍ ꓠꓴ꓿ ꓮꓸ ꓫꓵ ꓠꓻ ꓥ ꓢꓲ ꓓꓵꓽ ꓙꓽ ꓪꓴꓽ ꓧꓶ ꓠꓻ ꓕꓱ ꓡꓱ ꓐꓯˍ ꓥ ꓥ꓿ ꓬꓲ ꓠꓻ ꓐꓶꓽ ꓓꓰ ꓟꓽ ꓙꓳ꓿ ꓠꓯ ꓞꓲꓼ ꓟꓬ ꓘꓶꓸ ꓧꓪ ꓦꓬꓼ ꓠꓲꓹ ꓟ ꓗꓪ ꓓꓵꓽ ꓙꓽ ꓪꓴꓽ ꓧꓶ ꓢꓲ ꓠꓬꓲ ꓓꓵꓽ ꓙꓽ ꓞꓲꓸ ꓢꓲ ꓠꓬꓲ ꓞꓲꓸ ꓠꓻ ꓠꓻ ꓔꓬ ꓟ ꓟꓬ ꓙꓳ ꓥ꓿ ꓠꓬꓲꓸ ꓠꓬꓲ ꓣꓳ ꓐꓴ ꓥ ꓟꓲ ꓕꓲ ꓗ ꓕꓲ ꓧꓪ ꓪꓴ-ꓢ ꓠꓲꓹ ꓡꓶꓽ ꓛꓳ ꓔꓬ ꓟꓲ ꓪꓴ-ꓢ ꓤ ꓠꓱ ꓣꓱꓽ ꓔꓬ ꓟꓲ ꓠꓻ ꓓꓴ ꓔꓳꓹ ꓜꓲꓽ ꓗꓪ ꓘꓶꓻ ꓡꓶꓽ ꓓꓴ ꓔꓳꓹ ꓜꓲꓽ ꓗꓪ ꓢꓲꓽ ꓫꓬ ꓕꓳ ꓗꓪ ꓣꓳ ꓡꓳꓸ ꓠꓬꓲ ꓕꓯ ꓣꓳ ꓐꓰ ꓪꓴ-ꓢ ꓔꓯ ꓗꓶꓸ ꓦ ꓡꓱ ꓐꓳ ꓢꓴ ꓔꓱꓹ ꓜꓳꓽˍ ꓟ ꓡ ꓞꓳ ꓕꓲ ꓪꓽ ꓙꓳ꓿ ꓖꓳ ꓡꓱ ꓟ ꓬꓲ ꓗꓴ ꓓꓵꓽ ꓗꓪ ꓕꓲ ꓗꓴ ꓓꓵꓽ ꓓꓵ ꓡꓱꓸ ꓬꓲ ꓠꓻ ꓔꓳꓹ ꓜꓳꓽ ꓡꓰꓳ꓿ ꓬꓲ ꓢꓲ ꓟ ꓐꓯˍ ꓟ ꓠꓬꓲ ꓠꓴ ꓮꓸ ꓟꓲ ꓪꓴ-ꓢ ꓔꓯ ꓙꓱꓽ ꓮꓸ ꓟꓲ ꓫꓬꓼ ꓕꓱ ꓡꓱ ꓐꓯˍ ꓥꓳ ꓥ꓿ ꓡꓯ ꓟꓲ ꓣꓳ ꓐꓲꓽ ꓠꓬ ꓡꓰ ꓐꓯˍ ꓙꓲˍ ꓟ ꓖꓶ ꓡ ꓧꓶ ꓘꓳ ꓣꓴ ꓠ ꓗꓹ꓾ ꓟꓽ ꓙꓲ ꓟ ꓖꓶ ꓡ ꓟꓲ ꓘꓳ ꓣꓴ ꓠ ꓗꓹ ꓕꓱ ꓡꓱ ꓐꓯˍ ꓥ ꓥ꓿ ꓪꓴ-ꓢ ꓤ ꓠꓱ ꓐꓴ ꓠꓬ ꓗꓹ ꓛꓲˍ ꓟꓲ ꓪꓴ-ꓢ ꓔꓯ ꓫꓸ ꓟꓳ ꓠ ꓗꓹ꓿ ꓠꓲꓹ ꓫꓸ ꓟꓬ ꓫꓸ ꓓꓴ ꓔꓳꓹ ꓜꓳꓽˍ ꓟꓲ ꓪꓴ-ꓢ ꓔꓯ ꓟꓲ ꓡꓰ ꓟꓽ ꓓ꓿ ꓮ ꓡꓲ ꓐꓯ ꓠꓬ ꓠꓲꓹ ꓫꓸ ꓟꓬ ꓫꓸ ꓓꓴ ꓔꓳꓹ ꓜꓳꓽˍ ꓟ ꓗꓪ ꓐꓰ ꓚꓬꓴ ꓐ ꓡ ꓢꓴ ꓬꓲꓻ ꓙ ꓐ ꓡ ꓢꓴ ꓪꓴ-ꓢ ꓙꓳˍ ꓥ꓿ ꓣꓳ ꓪꓴ-ꓢ ꓡꓰ ꓣꓳ ꓔꓯ ꓬꓲꓻ ꓙ ꓟ ꓣꓳ ꓔꓳꓹ ꓜꓳꓽ ꓟꓶˍ ꓕꓯ ꓫꓸ ꓟꓳ ꓐꓯˍ ꓟ ꓕꓱ ꓕꓲ ꓘꓶꓽ ꓠꓬ ꓮꓽ ꓘꓶꓸ ꓒꓵꓽ ꓥ ꓥ꓿ ꓟꓸ ꓟꓲ ꓗꓪ ꓣꓳ ꓡꓳꓸ ꓠꓬꓲ ꓕꓯ ꓪꓴ-ꓢ ꓑ ꓫꓬꓼ ꓐꓴ ꓪꓴ-ꓢ ꓔꓯ ꓫꓸ ꓟꓳ ꓐꓯˍ ꓟ ꓮꓽ ꓟꓬꓹ ꓑꓶꓸ ꓗꓪ ꓣꓳ ꓡꓳꓸ ꓟꓳˍ ꓥ ꓥ꓿ ꓬꓲ ꓪꓴꓸ ꓕꓲ ꓫꓵꓽ ꓣꓳ ꓡꓳꓸ ꓟꓳˍ ꓟ ꓠꓬ ꓟꓴꓽ ꓖꓪ 18 ꓕꓱ 17 ꓝꓲꓸ ꓗꓪ ꓥ꓿ ꓟꓴꓽ ꓖꓪ 18 ꓕꓱ 17 ꓝꓲꓸ ꓗꓪ ꓕꓱ ꓡꓱ ꓐꓯˍ ꓥ꓿ ꓢꓯꓼ ꓙꓳˍ ꓟ ꓛꓴꓽ ꓙꓳ ꓢꓴ ꓗꓪ ꓐꓰ ꓥꓪ ꓔꓯ ꓚꓬꓴ ꓙ ꓓꓳ ꓡ ꓡꓳ꓿ ꓥꓪ ꓢꓲ ꓟꓽ ꓞꓲ ꓪꓽ ꓠꓬꓲˍ ꓟ ꓛꓴꓽ ꓙꓳ ꓢꓴ ꓔꓯ ꓐꓰ ꓥꓪ ꓔꓯ ꓡꓲꓹ ꓗꓷ ꓝꓲˍ ꓡꓳ꓿ ꓮꓸ ꓫꓵ ꓑꓶꓸ ꓓꓴ ꓪꓴ-ꓢ ꓔꓯ ꓫꓸ ꓟꓳ ꓔꓬ ꓛꓴꓽ ꓙꓳ ꓢꓴ ꓗꓪ ꓐꓰ ꓡꓲ ꓗꓷ ꓝꓸ ꓥ꓾ ꓛꓴꓽ ꓙꓳ ꓢꓴ ꓗꓪ ꓐꓰ ꓚꓬꓴ ꓙ ꓡ ꓥ꓾ ꓣꓳ ꓕꓯꓽ ꓢꓲ ꓪꓽ ꓠꓬꓲ ꓢꓴ ꓗꓪ ꓐꓰ ꓪꓴ-ꓢ ꓡꓰ ꓚꓬꓴ ꓙ ꓥ ꓓꓴ꓿ ꓠꓬꓲꓸ ꓠꓬꓲ ꓟꓲ ꓠꓯ ꓕꓯ ꓟ ꓗꓪ ꓣꓳ ꓪꓴ-ꓢ ꓤ ꓠꓱ ꓣꓱꓽ ꓔꓯˍ ꓟꓲ ꓣꓳ ꓕꓯꓽ ꓢꓲ ꓪꓽ ꓠꓬꓲ ꓢꓴ ꓣꓳ ꓔꓯ ꓘꓶꓻ ꓡꓶꓽ ꓢꓴ ꓠꓲꓹ ꓟ ꓫꓸ ꓡꓰ ꓝꓲ ꓢꓴ ꓠꓻ ꓔꓴ ꓒꓬꓽ ꓓꓴ ꓔꓳꓹ ꓜꓳꓽ ꓝꓲ ꓢꓴ ꓕꓱ ꓡꓱ ꓙꓳˍ ꓥꓳ꓿ ꓡꓯꓼ ꓟꓲ ꓕꓱ ꓟ ꓕꓯꓽ ꓢꓲ ꓪꓽ ꓠꓬꓲ ꓢꓴ ꓪꓴ-ꓢ ꓙꓳˍ ꓠꓴ꓾ ꓚꓬꓴ ꓙ ꓐ ꓡ ꓢꓴ ꓪꓴ-ꓢ ꓙꓳˍ꓿ ꓖꓳ ꓡꓱ ꓠꓬꓲ ꓪꓴ-ꓢ ꓔꓯ ꓫꓸ ꓟꓳ ꓐꓳ ꓟꓳ ꓠ ꓗꓹ ꓥ꓿ 32 ꓕꓱ 5 ꓝꓲꓸ ꓗꓪ ꓠꓬ ꓕꓱ ꓡꓱ ꓐꓯˍ ꓥ ꓟꓴ ꓖꓪ꓿ 32 ꓕꓱ 5 ꓝꓲꓸ ꓗꓪ ꓥꓪ ꓝꓴꓲ ꓔꓯ ꓟꓽ ꓚꓲ ꓔ ꓔ ꓠꓴ ꓔꓯ ꓬꓲ ꓗꓷꓳ꓿ ꓥꓪ ꓡꓰ ꓥꓪ ꓛꓬ ꓖꓴ ꓥꓳꓽ ꓖꓴ ꓠꓬ ꓬꓲ ꓧꓳꓽ ꓧꓪꓽ ꓔꓯ ꓬꓲˍ ꓥꓳ ꓐꓯ ꓗꓷꓳ꓿ ꓖꓳ ꓕꓯ ꓠꓴ ꓡꓰ ꓥꓪ ꓝꓴꓲ ꓖꓽ ꓖꓶ ꓗꓷꓳ꓿ ꓠꓬꓲ ꓫꓵꓽ ꓕꓲ ꓫꓵꓽ ꓠꓬ ꓮꓸ ꓫꓵ ꓔꓯ ꓪꓴ-ꓢ ꓔꓯ ꓫꓸ ꓟꓳ ꓔꓬ꓿ ꓝꓴꓲ ꓖꓽ ꓖꓶ ꓡ ꓠꓬꓲ ꓛꓬ ꓖꓴ ꓥꓳꓽ ꓖꓴ ꓪꓴ-ꓢ ꓔꓯ ꓓꓰꓽ ꓕꓯ ꓪꓴ-ꓢ ꓡꓰ ꓖꓽ ꓖꓶˍ ꓠꓬꓲ ꓪꓴ-ꓢ ꓔꓯ ꓫꓸ ꓟꓳ ꓕꓱ ꓡꓱ ꓐꓯˍ ꓥ ꓥ꓿ ꓟꓽ ꓖꓽ ꓖꓶ ꓡ ꓟ ꓝꓴꓲ ꓠꓬ ꓪꓴ-ꓢ ꓡꓰ ꓟꓽ ꓖꓽ ꓖꓶ ꓡ ꓟ ꓝꓴꓲ ꓠꓬ ꓮꓽ ꓟˍ ꓟꓲ ꓖꓽ ꓖꓶ ꓟꓽ ꓐ ꓡ꓿ ꓖꓳ ꓡꓱ ꓟꓲ ꓪꓴ-ꓢ ꓡꓰ ꓖꓽ ꓖꓶ ꓗꓷ ꓟ ꓣꓳ ꓪꓴ-ꓢ ꓔꓯ ꓓꓰꓽ ꓔꓯ ꓪꓴ-ꓢ ꓡꓰ ꓖꓽ ꓖꓶˍ ꓥꓳ꓿ ꓖꓽ ꓖꓶ ꓢꓴ ꓪꓴ-ꓢ ꓔꓯ ꓫꓸ ꓟꓳ ꓠ ꓗꓹ ꓥ ꓕꓱ ꓡꓱ ꓐꓯˍ ꓥ꓿ 28 ꓕꓱ ꓟꓴ ꓗꓪ 28 ꓕꓱ 6 ꓝꓲꓸ ꓗꓪ ꓠꓬ ꓕꓱ ꓡꓱ ꓐꓯˍ ꓥ꓿ 28 ꓕꓱ 6 ꓝꓲꓸ꓾ ꓥꓪ ꓶꓼ ꓓꓰꓽˍ ꓟ ꓔꓯ ꓬꓲꓻ ꓧꓳꓽ ꓧꓪꓽ ꓠ ꓠꓹ ꓗꓷ ꓠꓬꓲ ꓬꓲ ꓔꓯ ꓫꓱꓸ ꓖꓶ꓿ ꓶꓼ ꓓꓰꓽˍ ꓕꓯ ꓬꓲ ꓧꓳꓽ ꓧꓪꓽ ꓠ ꓠꓹ ꓖꓶˍ ꓥ ꓠꓴ꓿ ꓠꓲꓹ ꓫꓸ ꓟꓬ ꓫꓸ ꓓꓴ ꓙꓳˍ ꓕꓯ꓾ ꓠꓻ ꓓꓴ ꓒꓬꓽ ꓓꓴ ꓙꓳˍ ꓕꓯ꓾ ꓘꓶꓻ ꓡꓶꓽ ꓓꓴ ꓙꓳˍ ꓕꓯ꓾ ꓪꓴ-ꓢ ꓔꓯ ꓶꓼ ꓓꓰꓽˍ ꓕꓯ ꓪꓴ-ꓢ ꓡꓰ ꓚꓬꓴ ꓙ ꓥꓳ꓿ ꓪꓽ ꓘꓴ ꓘꓶꓽ ꓔꓯ ꓓꓽ ꓔꓳꓹ ꓖꓶˍ ꓥꓳ ꓕꓱ ꓡꓱ ꓐꓯˍ ꓥ ꓥ꓿ ꓟ-ꓘꓳ ꓕꓳ 5 ꓕꓱ ꓗꓪ ꓤ ꓟꓶ ꓤ ꓠꓬꓲꓽ ꓣꓳ ꓡꓳꓸ ꓟꓳˍ ꓥ꓿ ꓠꓻ ꓓꓴ ꓒꓬꓽ ꓓꓴ ꓔꓳꓹ ꓜꓳꓽ ꓢꓴ ꓕꓲ ꓪꓽ꓾ ꓠꓬꓲꓽ ꓪꓽ ꓡꓱꓸꓼ ꓠꓻ ꓓꓴ ꓒꓬꓽ ꓓꓴ ꓔꓳꓹ ꓜꓳꓽ ꓢꓴ ꓐꓯ ꓛꓳˍ ꓥ꓿ ꓕꓲ ꓪꓽ ꓟ ꓠꓬ ꓞꓲꓼ ꓪꓴꓽ ꓢꓴ꓾ ꓕꓲ ꓪꓽ ꓟ ꓠꓬ ꓞꓲꓼ ꓣꓳ ꓢꓴ꓿ ꓤ ꓟꓶ ꓤ ꓪꓴꓽˍ ꓟ ꓖꓳ ꓕꓲ ꓣꓳ ꓠꓬ ꓫꓵꓽ ꓓꓳ ꓠꓹ ꓥ ꓙꓳ ꓥ꓿ ꓬꓲ ꓫꓵꓽ ꓓꓳˍ ꓟ ꓠꓻ ꓓꓴ ꓕꓲ ꓫꓵꓽ ꓠꓻ ꓔꓬ꓿ ꓬꓲ ꓒꓴ ꓙꓳˍ ꓟ ꓮꓽ ꓙꓵ ꓡꓱꓸꓼ ꓠꓬ ꓖꓴ ꓡꓰꓳ ꓣꓳ꓿ ꓮꓸ ꓫꓵ ꓑꓶꓸ ꓓꓴ ꓖꓴ ꓡꓰˍ ꓥ ꓐꓯ ꓕꓯ ꓠꓻ ꓫꓬꓹ ꓢꓲ ꓒꓽ ꓔꓯ ꓐꓶꓻ ꓗꓷ ꓢꓲ ꓠꓬꓲ ꓒꓴ ꓮꓽ ꓙꓵ ꓡꓱꓸꓼ ꓖꓴ ꓡꓰꓳ꓿ ꓢꓱꓸ ꓝꓲˍ ꓟ ꓟꓲ ꓮꓽ ꓟꓬꓹ ꓢꓱꓸ ꓝꓲ ꓗꓷꓳ ꓣꓳ ꓥ꓿ ꓠꓴ ꓕꓲ ꓜꓲꓽ ꓫꓬꓹ ꓖꓶ꓾ ꓥꓪ ꓕꓲ ꓜꓲꓽ ꓫꓬꓹ ꓖꓶ ꓟꓽ ꓧ ꓡꓰ꓿ ꓠꓻ ꓓꓴ ꓬꓲ ꓫꓵꓽ ꓬꓲ ꓙꓵꓽ ꓔꓳꓹ ꓜꓳꓽ ꓖꓳ ꓡꓯ ꓟꓲ ꓟꓽ ꓧ ꓡꓰ꓿ ꓒꓴˍ ꓟꓲ ꓖꓴ ꓡꓰꓳ꓿ ꓠꓯ ꓞꓲꓼ ꓫꓬꓹ ꓖꓶ ꓢꓴˍ ꓟꓲ ꓟꓽ ꓙꓳ꓿ ꓤ ꓟꓶ ꓤ ꓕꓱ ꓕꓲ ꓪꓽ ꓠꓻ ꓔꓬ ꓟ ꓠꓻ ꓓꓴ ꓠꓬ ꓟꓽ ꓫꓬꓹ ꓠꓻ ꓕꓱ ꓡꓱ ꓐꓯ ꓫꓵꓽ ꓥ ꓥ꓿ ꓠꓻ ꓓꓴ ꓕꓱ ꓟ ꓙꓳˍ ꓕꓯ ꓡ ꓞꓳ ꓟꓲꓽ ꓙꓬ ꓗꓪ ꓙꓰ ꓟꓽ ꓓ꓾ ꓡ ꓞꓳ ꓟꓬ ꓔꓯ ꓗꓪ ꓙꓰ ꓟꓽ ꓓ꓾ ꓪꓽ ꓘꓴ ꓦꓲ ꓗꓪ ꓙꓰ ꓟꓽ ꓓ꓿ ꓔꓬ ꓫꓵꓽ ꓪꓽ ꓘꓴ ꓔꓶꓸ ꓗꓪ ꓡ ꓢꓲ ꓠꓬꓲ ꓠꓬꓲꓸ ꓠꓸ ꓟꓽ ꓓ꓿ ꓬꓲ ꓠꓬꓲꓸ ꓠꓸ ꓗꓷ ꓟ ꓙꓵꓽ ꓠꓬ ꓟꓽ ꓫꓬ ꓟ ꓕꓱ ꓡꓱ ꓢꓪ ꓥ ꓥ꓿ ꓮ ꓕꓯ ꓞꓳ ꓜꓴꓻ ꓔꓬ ꓗꓪ ꓡ ꓥꓳ ꓐꓯ ꓧꓶ ꓟꓽ ꓫꓬ ꓢꓴ ꓡꓳ ꓐꓯ ꓟ ꓕꓱ ꓘꓴ ꓪ ꓫꓵꓽ ꓫꓸ ꓔꓳ ꓓꓴ ꓕꓲ ꓫꓵꓽ ꓥ ꓥ꓿ ꓫꓸ ꓔꓳ ꓠ ꓠꓲꓹ ꓫꓸ ꓟꓬ ꓫꓸ ꓓꓴ ꓠ ꓠꓯ ꓞꓲꓼ ꓫꓵ ꓒ ꓟꓲ ꓫꓬꓹ ꓖꓶ ꓟꓽ ꓐ ꓡ ꓟ ꓠ ꓒꓴ ꓫꓵ ꓙꓳˍ ꓟꓲ ꓓꓻ ꓡꓰ ꓟꓽ ꓐ ꓡ ꓟ ꓠ ꓕꓱ ꓡꓱ ꓔꓳꓹ ꓜꓳꓽ ꓔꓬ꓿ ꓪꓴꓸ ꓡꓰ ꓟꓲ ꓜꓽ ꓟꓶ ꓜꓽ ꓕꓱ ꓟ ꓓꓻ ꓡꓰꓳ꓿ ꓮ ꓡꓲ ꓐꓰ ꓓꓻ ꓡꓰ ꓙꓵꓻ ꓠꓲꓹ ꓗꓪ ꓙꓳ ꓓꓻ ꓡꓰ ꓥ꓿ ꓙꓵꓻ ꓠꓲꓹ ꓕꓲ ꓜꓲꓽ ꓗꓪ ꓙꓳ ꓓꓻ ꓡꓰ ꓟ ꓥ꓿ ꓕꓱ ꓗꓪ ꓣꓳ ꓟꓸ ꓟꓲ ꓔꓯ ꓠꓬꓲ ꓕꓯ ꓠꓬꓲꓽ ꓜꓲꓽ ꓡꓳꓸ ꓟꓳ ꓥ ꓥ꓿ ꓕꓲ ꓠꓬ ꓜꓽ ꓟꓶ ꓜꓽ ꓕꓱ ꓟ ꓬꓲ ꓙꓵꓻ ꓠꓲꓹ ꓙꓳ꓿ ꓠꓬꓲꓽ ꓠꓬ ꓪꓴ-ꓢ ꓪꓽ ꓠꓬꓲˍ ꓟ ꓙꓳ꓿ ꓬꓲ ꓙꓵꓻ ꓠꓲꓹ ꓐꓰ ꓪꓴ-ꓢ ꓪꓽ ꓠꓬꓲˍ ꓟ ꓕꓱ ꓡꓱ ꓕꓲ ꓡꓰ ꓕꓯ ꓮꓽ ꓟ ꓟꓲ ꓫꓬꓹ ꓟꓽ ꓐ ꓡ ꓟ ꓠꓻ ꓓꓴ ꓔꓯ ꓓꓻ ꓡꓰ ꓝꓲꓳ꓿ ꓠꓬꓲꓸ ꓠꓬꓲ ꓣꓳ ꓐꓴ ꓠꓯꓸꓼ ꓗꓪ ꓡꓰ ꓫꓵꓽ ꓠꓻ ꓓꓴ ꓙꓳˍ ꓡ꓾ ꓠꓲꓹ ꓫꓸ ꓓꓴ ꓙꓳˍ ꓡ꓾ ꓠꓲꓹ ꓟ ꓙꓬ ꓡꓰ ꓓꓴ ꓙꓳˍ ꓡ꓾ ꓫꓬꓹ ꓟꓽ ꓓ ꓟ ꓬꓲ ꓠꓻ ꓙꓳˍ ꓡ꓾ ꓙꓵꓻ ꓠꓲꓹ ꓙꓳˍ ꓖꓴˍ ꓠꓬ ꓪꓴ-ꓢ ꓔꓯ ꓕꓲ ꓙꓰ ꓠ ꓗꓹ꓿ ꓙꓵꓻ ꓠꓲꓹ ꓗꓪ ꓐꓰ ꓪꓴ-ꓢ ꓔꓯ ꓕꓲ ꓙꓰ ꓕꓯ ꓪꓴ-ꓢ ꓬꓲ ꓪꓽ ꓠꓬꓲˍ ꓟ ꓔꓯ ꓮꓽ ꓪꓴꓽ ꓕꓲ ꓟꓶ ꓡꓰ ꓕꓯ ꓮꓽ ꓟ ꓟꓲ ꓫꓬꓹ ꓖꓶ ꓟꓽ ꓐ ꓡ ꓟ ꓠꓲꓹ ꓫꓸ ꓓꓴ ꓐꓰ ꓠꓻ ꓓꓴ ꓕꓱ ꓟ ꓪꓴ-ꓢ ꓡꓰ ꓣꓴ ꓦ ꓗꓷ ꓥ꓿ ꓜꓽ ꓟꓶ ꓜꓽ ꓕꓱ ꓕꓲ ꓪꓽ ꓬꓲ ꓫꓸ ꓔꓳ ꓓꓴˍ ꓟꓲ ꓟꓽ ꓙꓳ ꓡꓰꓳ꓿ ꓪꓽ ꓘꓴ ꓖꓴ ꓗꓪ ꓟꓲ ꓙꓰ ꓠ ꓡꓰꓳ꓿ ꓞꓳ ꓜꓴꓻ ꓔꓬ ꓗꓪ ꓟꓲ ꓙꓰ ꓠ ꓡꓰꓳ꓿ ꓠꓻ ꓓꓴˍ ꓟꓲ ꓫꓬꓻ ꓡꓰꓳ꓿ ꓮ ꓡꓲꓳ ꓐꓯ ꓠꓬꓲ ꓬꓲ ꓙꓲˍ ꓟ ꓡꓰ ꓐꓰ ꓬꓰ ꓓꓳ ꓡ꓿ ꓬꓰ ꓓꓳ ꓡ ꓟ ꓑꓶꓸ ꓓꓴ ꓪꓴ-ꓢ ꓪꓽ ꓠꓬꓲˍ ꓟ ꓔꓯ ꓕꓲ ꓡꓰꓳ꓿ ꓠꓬꓲꓸ ꓠꓬꓲ ꓣꓳ ꓐꓴ ꓠꓻ ꓓꓴ ꓒꓬꓽ ꓓꓴ ꓙꓳˍ ꓕꓯ ꓪꓴ-ꓢ ꓔꓯ ꓧꓪ ꓔꓬ ꓡ꓾ ꓪꓴ-ꓢ ꓔꓯ ꓕꓲ ꓡꓰ ꓔꓬ ꓡ꓾ ꓪꓴ-ꓢ ꓬꓲ ꓪꓽ ꓠꓬꓲˍ ꓟ ꓕꓱ ꓟ ꓔꓯ ꓣꓳ ꓫꓱꓹ ꓟꓶ ꓡꓰ ꓔꓬ ꓡ꓿ ꓜꓽ ꓟꓶ ꓜꓽ ꓕꓱ ꓟ ꓠꓬ ꓙꓵꓻ ꓠꓲꓹ ꓗꓪ ꓐꓰ ꓙꓲ-ꓢꓴ ꓬꓲ ꓐꓴ ꓞꓶꓽ ꓔꓯ ꓫꓱꓹ ꓗꓷ ꓕꓯ ꓪꓴ-ꓢ ꓪꓽ ꓠꓬꓲˍ ꓟ ꓔꓯ ꓫꓱꓹ ꓟꓶ ꓡꓰ꓿ ꓬꓰ-ꓢꓴ ꓗꓪ ꓐꓰ ꓬꓲ ꓠꓯꓸꓼ ꓗꓪ ꓪꓴ-ꓢ ꓪꓽ ꓠꓬꓲˍ ꓟ ꓓꓵꓽ ꓡ ꓠꓬꓲ ꓪꓽ ꓠꓬꓲˍ ꓟ ꓕꓱ ꓟ ꓡꓰ ꓠꓻ ꓓꓴ ꓮꓽ ꓙꓵ ꓔꓯ ꓫꓬꓻ ꓡꓰ ꓢꓴ꓿ ꓬꓲ ꓫꓸ ꓔꓳ ꓔꓬ ꓟ ꓮꓽ ꓙꓵˍ ꓟꓲ ꓟꓽ ꓙꓳ ꓡꓰꓳ꓿ ꓫꓸ ꓔꓳ ꓟꓽ ꓛꓳ꓾ ꓞꓳ ꓜꓴꓻ ꓟꓲꓽ ꓙꓬ ꓗꓪ ꓙꓰ ꓐ ꓡꓳ꓾ ꓟꓽ ꓫꓬ ꓢꓴ ꓡꓳ ꓘꓴ ꓟꓽ ꓛꓳ꓿ ꓮꓽ ꓙꓵ ꓔꓯ ꓫꓬꓻ ꓡꓰ ꓝꓳ꓿ ꓫꓬꓻ ꓟꓲ ꓫꓬꓻ ꓡꓰ ꓠꓻ ꓟꓲ ꓓꓻ ꓡꓰ ꓠꓲꓹ ꓫꓸ ꓓꓴˍ ꓟꓲ ꓟꓽ ꓙꓳ꓿ ꓪꓴ-ꓢ ꓠꓬ ꓕꓱ ꓡꓱ ꓬꓰ ꓐ ꓡ ꓥ꓿ ꓜꓽ ꓟꓶ ꓜꓽ ꓝꓮꓲ ꓕꓲ ꓪꓽ ꓠꓬ 12 ꓘꓳꓼ ꓡꓰ ꓙꓳ꓿ ꓟꓸ ꓟꓲ ꓟꓸ ꓘꓳ ꓕꓳ ꓥꓪ ꓕꓱ ꓗꓪ ꓙꓳ ꓟ ꓜꓽ ꓟꓶ ꓜꓽ ꓕꓱ ꓕꓲ ꓪꓽ ꓬꓲ ꓐꓹ ꓐ ꓠꓬ ꓠꓻ ꓫꓬꓹ ꓖꓶ ꓡ ꓠꓹ ꓟ ꓓꓰꓽ ꓡ ꓔꓬ꓿ ꓖꓳ ꓡꓱ ꓟꓬ ꓢꓳ ꓕꓯ ꓜꓽ ꓟꓶ ꓜꓽ ꓙꓵꓻ ꓠꓲꓹ ꓙꓳ ꓢꓴ ꓐꓰ ꓪꓴ-ꓢ ꓪꓽ ꓠꓬꓲˍ ꓟ ꓔꓯ ꓘꓳ ꓣꓴ ꓟꓶ ꓡꓰ ꓢꓴ ꓖꓳ ꓕꓲ ꓪꓽ ꓑꓶꓸ ꓓꓴ ꓮꓸ ꓟꓲ ꓞꓹ ꓞꓹ ꓟꓽ ꓑꓲ꓿ ꓠꓻ ꓔꓬ ꓢꓴ ꓖꓳ ꓕꓲ ꓪꓽ ꓔꓬ ꓖꓴ ꓗꓪ ꓮꓸ ꓟꓲ ꓞꓹ ꓟꓽ ꓑꓲ ꓠꓬꓲ ꓙ ꓖꓴ ꓕꓲ ꓕꓱ ꓗꓪ ꓔꓬ ꓕꓯ ꓡꓰ ꓫꓵꓻ ꓘꓳꓽ ꓡꓳ꓿ ꓜꓽ ꓠꓱ ꓜꓽ ꓜꓽ ꓟꓶ ꓜꓽ 12 ꓘꓳꓼ ꓙꓳˍ ꓟ ꓫꓵꓻ ꓘꓳꓽ ꓡꓳ꓿ ꓬꓲ-ꓢꓷ-ꓡꓰ ꓬꓲ ꓡꓲꓽ ꓗꓪ ꓐꓯ ꓕꓯ ꓡ ꓞꓳ ꓕꓲ ꓟ ꓫꓵꓻ ꓘꓳꓽ ꓡꓰ ꓕꓯ ꓠꓬ ꓫꓵꓽ ꓤ ꓧꓪ ꓤ ꓟꓬꓽ ꓥꓳ ꓐꓯ ꓠꓬ ꓥꓳ ꓙ ꓢꓴ ꓙꓳˍ꓿ ꓟꓬ ꓐꓲ ꓓꓳ ꓙ ꓢꓴ ꓙꓳ꓾ ꓮ ꓛꓬꓹ ꓙꓱ ꓢꓴ ꓙꓳ꓿ ꓟꓽ ꓙꓳ ꓐꓷˍ ꓠꓬ ꓪꓽ ꓗꓴꓸ ꓠ ꓗꓹ꓿ ꓮ ꓛꓬꓹ ꓙꓱ ꓗꓴꓸ ꓢꓴ꓾ ꓥꓳ ꓗꓴꓸ ꓢꓴ꓾ ꓞꓳ ꓟꓳꓽ ꓞꓳ ꓔꓲ ꓕꓱ ꓡꓱ ꓫꓵꓽ ꓔꓯ ꓒꓴ ꓐꓶ ꓢꓲ ꓠꓬꓲ ꓗꓴꓸ ꓔꓯꓹ ꓡ ꓢꓲ ꓠꓬꓲ ꓟꓴꓽ ꓖꓪ ꓖꓪ ꓝꓲ ꓠ ꓗꓹ꓾ ꓮ ꓛꓬꓹ ꓙꓱ ꓝꓲ ꓠ ꓗꓹ꓿ ꓪ ꓕꓯ ꓬꓰ-ꓢꓴ ꓑꓲ ꓬꓰ ꓕꓯ ꓠꓬ ꓦꓲ ꓖꓳ ꓕꓲ ꓦꓲ ꓗꓪ ꓑꓲ ꓬꓰ ꓕꓯ ꓮ ꓛꓬꓹ ꓙꓱ ꓔꓬ ꓖꓴ ꓪꓽ ꓗꓴꓸ ꓔ ꓥ ꓟꓽ ꓢꓷꓸ ꓥ꓾ ꓬꓲ ꓫꓵꓽ ꓬꓲ ꓧꓪ ꓥ ꓟꓽ ꓢꓷꓸ꓿ ꓠꓲꓹ ꓫꓸ ꓟꓬ ꓐꓲ ꓓꓳ ꓔꓬ ꓢꓴ ꓟꓬ ꓔꓬ ꓮꓽ ꓟ ꓟꓲ ꓬꓲꓻ ꓙ ꓟꓽ ꓐ ꓡꓳ꓿ ꓮ ꓡꓲ ꓐꓯ ꓠꓬ ꓮꓸ ꓟꓲ ꓤ ꓬꓲ ꓠꓯꓸꓼ ꓗꓪ ꓢꓯꓼ ꓟꓬ ꓟꓽ ꓓꓳ꓿ ꓡꓯꓸ ꓟꓲ ꓬꓰ-ꓢꓴ ꓡꓰ ꓐꓯˍ ꓟ ꓠꓬ ꓬꓲꓼ ꓟꓶ ꓔꓬ ꓥ꓿ ꓙꓲ ꓠꓲꓹ ꓙꓳ ꓢꓴ ꓐꓱ ꓶ ꓪꓴ-ꓢ ꓪꓽ ꓠꓬꓲˍ ꓟ ꓔꓯ ꓧꓪ ꓔꓬ ꓢꓴ ꓐꓱ ꓶ ꓠꓬ ꓫꓵꓻ ꓘꓪ ꓡꓰ ꓟ ꓠꓬ ꓬꓲꓼ ꓟꓶ ꓔꓬ ꓟ ꓡꓰ ꓛꓬ ꓥ꓿ ꓮ ꓡꓲ ꓐꓯ ꓠꓬ ꓪꓴ-ꓢ ꓡꓰ ꓢꓯꓸ ꓬꓲꓼ ꓡ ꓝꓲ ꓐ ꓡ꓾ ꓢꓯꓼ ꓟꓬ ꓖꓶ ꓐ ꓡ꓿ ꓖꓳ ꓡꓱ ꓠꓬꓲ ꓬꓰ-ꓢꓴ ꓡꓰ ꓐꓯˍ ꓟ ꓠꓬ ꓬꓲ ꓐꓹ ꓐ ꓟꓹ ꓟ ꓔꓯ ꓕꓱ ꓡꓱ ꓐꓯˍ ꓥ꓿ ꓬꓲꓼ ꓟꓶ ꓔꓬ ꓟ ꓡꓰ ꓥ꓿ ꓕꓱ ꓡꓱ ꓐꓯ ꓖꓶ꓿ ꓖꓳ ꓡꓱ ꓕꓲ ꓬꓰ-ꓢꓴ ꓡꓰ ꓮꓸ ꓟꓲ ꓤ ꓕꓱ ꓟ ꓔꓯ ꓘꓴꓻ ꓕꓯ ꓬꓰ-ꓢꓴ ꓘꓴꓻ ꓢꓯꓼ ꓕꓱ ꓟ ꓔꓯ ꓑ ꓙꓽ ꓢꓲ ꓠꓬꓲ ꓢꓯꓸ ꓬꓲꓼ ꓡ ꓥ꓿ ꓠꓬꓲꓸ ꓠꓬꓲ ꓣꓳ ꓬꓰ-ꓢꓴ ꓘꓴꓻ ꓢꓯꓼ ꓔꓯ ꓑ ꓙꓽ ꓔꓬ ꓡ꓿ ꓫꓬꓹ ꓟ ꓔꓯ ꓢꓯꓸ ꓡ ꓝꓲ ꓐ ꓡ ꓟ ꓥꓳ ꓡꓳꓸ ꓓꓴ ꓟꓽ ꓙꓳ ꓟ ꓔꓯ ꓥꓳ ꓡꓳꓸ ꓓꓴ ꓖꓶ ꓐ ꓡ ꓟ ꓢꓲ ꓒꓽ ꓬꓲ ꓢꓯꓼ ꓑ ꓙꓽ ꓔꓬ ꓡ꓿ ꓣꓳ ꓠꓸ ꓑꓳ ꓕꓱ ꓟ ꓗꓪ ꓠꓲꓹ ꓫꓸ ꓥꓳꓽ ꓢꓲ ꓑ ꓙꓽ ꓔꓬ ꓡ꓿ ꓪꓴ-ꓢ ꓬꓲ ꓢꓯꓼ ꓑ ꓙꓽ ꓔꓬ ꓡ꓿ ꓠꓬꓲꓸ ꓠꓬꓲ ꓣꓳ ꓑ ꓛꓲ ꓡꓯ꓿ ꓪꓴ-ꓢ ꓢꓯꓼ ꓔꓯ ꓣꓳ ꓠ ꓠꓹ ꓔꓬ ꓐꓷˍ ꓠꓬ ꓠꓲꓹ ꓫꓸ ꓓꓴ ꓕꓱ ꓟ ꓠꓬ ꓗꓹ ꓛꓲ ꓓꓴ ꓑꓶꓸ ꓡꓰˍ ꓥ꓿ ꓥꓳ ꓡꓳꓸ ꓓꓴ ꓟꓽ ꓙꓳ ꓟ ꓠꓬ ꓥꓳ ꓡꓳꓸ ꓓꓴ ꓒꓬꓱꓼ ꓡ ꓥ꓿ ꓝꓮꓲ ꓕꓲ ꓪꓽ ꓟꓸ ꓟꓲ ꓗꓪ ꓣꓳ ꓡꓳꓸ ꓠꓬꓲ ꓕꓯ ꓬꓲ-ꓢ-ꓬ ꓕꓳ ꓶ 38 ꓕꓱ ꓗꓪ ꓪ ꓔꓲ ꓒ ꓕꓲ ꓟ ꓙꓳ꓿ ꓪ ꓔꓲ ꓕꓲ ꓪꓽ ꓠꓬ ꓧꓷꓹ ꓫꓵ ꓘꓷꓹ ꓬꓯꓼ ꓕꓱ ꓡꓱ ꓟꓬꓱ ꓔ꓿ ꓧꓷꓹ ꓫꓵ ꓘꓷꓹ ꓬꓯꓼ ꓶ ꓬꓲ ꓠ ꓠꓹ ꓡꓰꓳ ꓙꓳ ꓥ꓿ ꓕꓱ ꓡꓱ ꓐꓯˍ ꓥ꓿ 38 ꓕꓱ 1 ꓝꓲꓸ ꓗꓪ ꓵ ꓥꓳ ꓥ꓿ ꓦꓬꓼ ꓠꓬꓲ ꓖꓳ ꓟ ꓗꓪ ꓧꓷꓹ ꓫꓵ ꓘꓷꓹ ꓬꓯꓼ ꓠꓬ ꓫꓵꓻ ꓠ ꓛꓲ ꓠꓻ ꓔꓬ ꓡꓳ꓿ ꓖꓳ ꓕꓯ ꓮ-ꓟꓳ-ꓜꓶ ꓬꓲ ꓤ ꓟꓷꓽ ꓠꓷꓹ ꓝꓸ ꓒ ꓬꓲ-ꓢ-ꓬ ꓠꓬ ꓬꓲ ꓔꓯ ꓡ ꓢꓲ ꓬꓲ ꓧꓪ ꓧꓪ ꓡꓰ ꓠꓴ ꓠꓬ ꓟꓽ ꓓ ꓡꓰ ꓫꓵꓻ ꓡ ꓥꓳ꓿ ꓗꓴꓷꓼ ꓫꓵꓽ ꓪꓴ ꓮꓽ ꓙꓵ ꓠꓱꓸ ꓐꓯꓼ ꓢꓴ ꓔꓯ ꓬꓲ ꓜꓲ ꓟꓸ ꓔ ꓖꓶ ꓐꓯ ꓖꓶˍ ꓡꓳ꓿ ꓠꓻ ꓔꓬ ꓣꓳ ꓕꓱ ꓕꓲ ꓪꓽ ꓟ ꓪꓽ ꓝꓲ ꓒ꓾ ꓪꓽ ꓝꓲ ꓒ ꓕꓱ ꓕꓲ ꓪꓽ ꓠꓬ ꓧꓸ ꓫꓵꓽ ꓕꓲ ꓪꓽ ꓥ ꓥ꓿ ꓪꓴ-ꓢ ꓠꓲꓹ ꓡꓶꓽ ꓛꓳ ꓢꓴ꓾ ꓪꓴ-ꓢ ꓠꓲꓹ ꓒꓴˍ ꓟ ꓬꓰ ꓢꓴ ꓕꓲ ꓪꓽ ꓥꓳ꓿ ꓖꓳ ꓡꓱ ꓟꓲ ꓠ ꓠꓹ ꓔꓬ ꓣꓳ꓿ ꓙꓲˍ ꓟ ꓬꓰ ꓢꓴ ꓠꓹ ꓟꓽ ꓠꓹ꓾ ꓠꓹ ꓥꓳ ꓥ꓿ ꓟꓽ ꓧꓹ ꓟ ꓬꓰ ꓢꓴ ꓡꓰ ꓠꓹ ꓫꓵꓽ ꓟꓽ ꓥ ꓥ꓿ ꓧꓹ ꓟ ꓬꓰ ꓢꓴ ꓖꓶ ꓠꓹ ꓗꓴˍ꓿ ꓮ ꓡꓲ ꓐꓯ ꓠꓬ ꓗꓴ ꓓꓵ ꓕꓱ ꓕꓲ ꓟ ꓠꓬ ꓫꓵꓽ ꓙꓳ ꓧꓪꓽ ꓙꓳˍ ꓟ ꓗꓴ ꓓꓵ꓾ ꓫꓵꓽ ꓙꓳ ꓧꓪꓽ ꓙꓳˍ ꓟ ꓗꓴ ꓓꓵ ꓕꓱ ꓟ ꓠꓯꓸꓼ ꓗꓪ ꓠꓻ ꓓꓴ ꓒꓬꓽ ꓓꓴ ꓙꓳ ꓗꓴˍ꓿ ꓖꓳ ꓡꓱ ꓠꓬꓲ ꓪꓽ ꓝꓲ ꓒ ꓕꓱ ꓕꓲ ꓪꓽ ꓧꓹ ꓟ ꓬꓰ ꓢꓴ ꓕꓱ ꓕꓲ ꓪꓽˍ ꓟꓲ ꓠꓻ ꓔꓬ꓿ ꓔꓯ ꓬꓲ ꓠꓻ ꓕꓱ ꓕꓲ ꓟ ꓠꓬ ꓫꓵꓻ ꓠꓻ ꓥ ꓕꓱ ꓡꓱ ꓐꓯˍ ꓥ꓿ ꓫꓵꓻ ꓠ ꓗꓹ ꓫꓵꓻ ꓠ ꓕꓲ ꓟ ꓫꓵꓻ ꓠꓲꓹ ꓫꓵˍ ꓟꓽ ꓠꓲꓹ ꓫꓵˍ꓿ ꓪꓽ ꓝꓲ ꓒ ꓕꓲ ꓟ ꓫꓵꓻ ꓠꓲꓹ ꓟꓽ ꓫꓵ ꓥ꓿ ꓗꓪ ꓒꓴ ꓟꓴ ꓗꓪ ꓖꓪ ꓢꓴ ꓕꓲ ꓪꓽ ꓠꓬ ꓕꓱ ꓡꓱ ꓖꓪ ꓔꓬ ꓥ ꓥ꓿ ꓮꓽ ꓟ ꓗꓷ ꓟꓴꓽ ꓗꓪ ꓙꓰ ꓠꓲꓹ ꓫꓵˍ ꓣꓳ꓿ ꓖꓳ ꓡꓱ ꓟꓲ ꓠꓬꓲꓸ ꓟꓶ ꓘꓶꓼ ꓛꓲ ꓙꓰ ꓠꓲꓹ ꓟꓽ ꓫꓵ ꓐꓯ ꓫꓵ꓿ ꓮ ꓡꓲ ꓐꓯ ꓫꓵ ꓥ꓿ ꓟꓴꓽ ꓗꓪ ꓪꓴ-ꓢ ꓔꓯ ꓖꓪ ꓠꓬ ꓙꓰ ꓠꓲꓹ ꓫꓵˍ ꓥ꓾ ꓟꓶ ꓞꓹ ꓠꓬ ꓟꓽ ꓙꓰ ꓢꓰꓽ ꓟꓽ ꓫꓵ ꓢꓰꓽ ꓐꓯ ꓫꓵ ꓥꓳ ꓥ꓿ ꓫꓵꓻ ꓠꓲꓹ ꓫꓵ ꓢꓴ ꓮꓽ ꓟ ꓟꓲ ꓟꓽ ꓙꓳ꓿ ꓖꓳ ꓡꓱ ꓟꓲ ꓫꓬꓹ ꓟ ꓕꓱ ꓟ ꓗꓪ ꓐꓰ ꓚꓲꓸ ꓐ ꓡ ꓢꓴ ꓮꓽ ꓟ ꓟꓲ ꓟꓽ ꓙꓳ꓿ ꓟꓲ ꓠꓯ ꓕꓱ ꓟ ꓗꓪ ꓟꓽ ꓙꓳ꓿ ꓖꓳ ꓡꓱ ꓠꓬꓲ ꓪꓽ ꓝꓲ ꓒ ꓕꓲ ꓪꓽ ꓠꓬ ꓠꓬꓲꓽ ꓝꓲꓸ ꓗꓪ ꓠꓬ ꓕꓱ ꓡꓱ ꓐꓯˍ ꓥ꓿ ꓖꓳ ꓕꓯ ꓧꓶꓹ ꓫꓵ ꓘꓶꓸ ꓬꓯꓼ ꓠꓬ ꓘꓶꓹ ꓚꓵ ꓔꓯꓸ ꓟꓳꓸ ꓬꓲ ꓒꓬꓱꓽ ꓒꓳꓹ ꓢꓲ ꓬꓲ ꓧꓳꓽ ꓧꓪꓽ ꓔꓯ ꓪꓽ ꓗꓴ ꓢꓲ ꓠꓬꓲ ꓢ ꓝꓲꓸ ꓗꓪ ꓥ꓿ ꓬꓲ ꓧꓳꓽ ꓧꓪꓽ ꓥꓪ ꓠꓬ ꓠꓴ ꓔꓯˍ ꓡꓰꓽ ꓦ ꓡꓱ ꓢꓲ ꓮꓸ ꓫꓵ ꓗꓪˍ ꓟꓲ ꓦ ꓡꓱ ꓐꓳ ꓐꓳˍ ꓡꓰꓽ ꓠꓴ ꓔꓯ ꓣꓱꓽ ꓙ ꓗꓷ ꓟ ꓕꓽ ꓟꓲ ꓡꓰ ꓐꓯ ꓗꓷ ꓠꓬ ꓮꓽ ꓘꓶꓸ ꓥꓪ ꓡꓳ꓿ ꓠꓲꓹ ꓫꓸ ꓓꓴ ꓥ ꓟꓽ ꓥ꓿ ꓫꓬꓹ ꓟ ꓓꓳꓽ ꓕꓱ ꓟ ꓠꓬ ꓠꓲꓹ ꓫꓸ ꓓꓴ ꓥ꓿ ꓮꓽ ꓟˍ ꓟꓲ ꓠ ꓠꓹ ꓠꓲꓹ ꓟꓽ ꓫꓵ ꓗꓹ ꓛꓲ ꓓꓴ ꓖꓶ ꓟꓽ ꓥ꓿ ꓪꓽ ꓝꓲ ꓣꓱꓽ ꓔꓬ ꓙꓵꓽ ꓪ ꓙꓳ ꓢꓴ ꓕꓲ ꓟ ꓥꓳ꓾ ꓗꓴꓷꓼ ꓪꓴꓸ ꓓꓵ ꓣꓱꓽ ꓔꓬ ꓥꓳ꓿ ꓖꓳ ꓡꓱ ꓟꓲ ꓠꓻ ꓓꓴ ꓕꓱ ꓟ ꓔꓯ ꓬꓲ ꓚꓲ ꓛꓬ ꓗꓪ ꓐꓰ ꓧꓪꓸ ꓡꓰ ꓟꓽ ꓐ ꓡ꓿ ꓬꓲ ꓔꓯ ꓬꓰ ꓙ ꓐ ꓡ ꓢꓴˍ ꓟꓲ ꓟꓽ ꓙꓳ꓿ ꓪꓴ-ꓢ ꓡꓰ ꓐꓯˍ ꓟ ꓠꓬ ꓠꓴ ꓫꓵꓽ ꓪꓴꓽ ꓫꓵꓽ ꓙꓳˍ ꓖꓶ ꓠꓴ ꓕꓲ ꓦꓲ ꓢꓴ ꓔꓯ ꓢꓲꓽ ꓒ ꓣꓱꓽ ꓢꓴ ꓐꓴ ꓔꓯ ꓐꓯ ꓖꓶ ꓕꓱ ꓡꓱ ꓐꓯˍ ꓥ꓿ ꓗꓹ ꓛꓲ ꓓꓳ ꓥ ꓟꓽ ꓥ꓿ ꓟꓽ ꓥ꓾ ꓠꓲꓹ ꓫꓸ ꓓꓳ꓿ ꓖꓳ ꓡꓱ ꓠꓬꓲ ꓥꓴ ꓔꓬ ꓓꓴ ꓘꓶꓹ ꓛꓲ ꓐꓯ ꓕꓽ ꓕꓲ ꓢꓲꓽ ꓔꓯ ꓐꓯˍ ꓥ꓿ ꓘꓶꓹ ꓛꓲ ꓔꓯ ꓛꓲ ꓒꓳꓹ ꓖꓶ ꓢꓲ ꓥꓴ ꓔꓬ ꓓꓴ ꓬꓲ ꓟꓬ ꓐꓲ ꓓꓳˍ ꓓꓴ꓿ ꓖꓳ ꓡꓱ ꓢꓲ ꓬꓲ ꓐꓯˍ ꓟ ꓠꓬ ꓪꓴ-ꓢ ꓥꓪ ꓠꓬ ꓠꓴ ꓠꓲꓹ ꓡꓶꓽ ꓛꓳ ꓗꓷꓳ꓿ ꓦ ꓡꓱ ꓐꓳ ꓐꓳˍ ꓡꓰ ꓠꓴ ꓔꓯ ꓣꓱꓽ ꓙ ꓗꓷꓳ꓿ ꓥꓪ ꓔꓯ ꓕꓽ ꓟꓲ ꓡꓰ ꓕꓱ ꓡꓱ ꓓꓰꓽˍ ꓥ ꓥ꓿ ꓠꓬꓲꓸ ꓠꓬꓲ ꓣꓳ ꓠꓻ ꓓꓴ ꓒꓯꓼ ꓓꓴ ꓙꓳˍ ꓕꓯ ꓓꓰꓽ ꓠ ꓗꓹ ꓟꓽ ꓗꓹ꓿ ꓓꓰꓽ ꓠ ꓗꓹ ꓥ꓿ ꓪꓴ-ꓢ ꓔꓯ ꓓꓰꓽˍ ꓕꓯ ꓪꓴ-ꓢ ꓡꓰ ꓬꓲ ꓠꓲꓹ ꓡꓶꓽ ꓙꓳˍ ꓟ ꓔꓯ ꓛꓳ ꓢꓲ ꓠꓬꓲ ꓓꓽ ꓔꓳꓹ ꓖꓶ ꓡ ꓥꓳ꓿ ꓮꓽ ꓢꓳ ꓟꓸ ꓟꓲ ꓗꓪˍ ꓟꓲ ꓕꓱ ꓡꓱ ꓐꓯˍ ꓥꓳ ꓥ꓿ ꓟꓴꓽ ꓖꓪ ꓕꓳ ꓶ 28 ꓕꓱ 6 ꓝꓲꓸ ꓗꓪ ꓪꓽ ꓘꓴ ꓘꓶꓽ ꓔꓯ ꓪꓴ-ꓢ ꓓꓽ ꓔꓳꓹ ꓖꓶˍ ꓥꓳ ꓕꓱ ꓡꓱ ꓐꓯˍ ꓟ ꓡꓰ ꓐꓰ ꓪꓽ ꓝꓲ ꓒ ꓕꓲ ꓪꓽˍ ꓟꓲ ꓠꓲꓹ ꓫꓸ ꓟꓬ ꓐꓲ ꓓꓳ ꓢꓲ ꓠꓬꓲ ꓪꓴ-ꓢ ꓡꓯ ꓓꓰꓽ ꓗꓷꓳ꓿ ꓓꓰꓽ ꓘꓶꓽ ꓔꓯ ꓟ ꓪꓴ-ꓢ ꓔꓯ ꓗꓪ ꓛꓲ ꓟꓽ ꓛꓲ꓿ ꓛꓲ ꓥꓳ ꓥ꓿ ꓠꓬꓲꓸ ꓠꓬꓲ ꓙꓱ-ꓣꓴ-ꓢ-ꓡꓱ ꓗꓪ ꓘꓶꓹ ꓛꓲ ꓐꓯˍ ꓥ꓿ ꓮꓽ ꓠꓱ ꓕꓽ ꓟ ꓚꓬꓹ ꓒꓬꓹ ꓗꓷ ꓟꓽ ꓖꓴ ꓠꓬ ꓐꓶ ꓓꓳ ꓕꓲ ꓛꓱꓽ ꓗꓪ ꓮ ꓔꓯ ꓐꓶ ꓓꓵꓽ ꓕꓲ ꓛꓱꓽ ꓗꓪ ꓙꓳˍ ꓥ꓿ ꓐꓶ ꓓꓵꓽ ꓕꓲ ꓛꓱꓽ ꓗꓪ ꓠꓬ ꓪꓽ ꓘꓴ ꓔꓶꓸ ꓠꓬꓲꓽ ꓟ ꓕꓱ ꓡꓱ ꓬꓰ ꓔ꓿ ꓕꓲ ꓟ ꓟ ꓠꓬ ꓤ ꓟꓶ ꓤ ꓐꓴ ꓪꓽ ꓘꓴ ꓖꓴ꓾ ꓕꓲ ꓟ ꓟ ꓠꓬ ꓞꓳ ꓑ ꓤ ꓐꓴ ꓪꓽ ꓘꓴ ꓖꓴ꓿ ꓮ ꓕꓯ ꓖꓳ ꓗꓪ ꓪꓽ ꓘꓴ ꓖꓴ ꓚꓬꓹ ꓖꓳ ꓟ ꓗꓪ ꓠꓬ ꓮꓸ ꓛꓲ ꓕꓲ ꓢꓶꓽ ꓕꓲ ꓢꓶꓽ ꓠꓬ ꓕꓲ ꓟ ꓪꓴꓻ ꓟꓽ ꓞꓲ ꓥ꓿ ꓮꓸ ꓛꓲ ꓓꓽ ꓟ ꓡꓰ ꓚꓬꓹ ꓕꓴꓽ ꓔ ꓬꓲ꓿ ꓮ ꓕꓯ ꓚꓬꓹ ꓕꓴꓽ ꓮꓸ ꓜꓲ ꓔ ꓟ ꓕꓲ ꓕꓲ ꓢꓶꓽ ꓕꓲ ꓢꓶꓽ ꓕꓲ ꓢꓶꓽ ꓜꓲ ꓔ ꓟ ꓠꓬꓲꓽ ꓗꓴꓸ ꓚ ꓗꓪ ꓠꓬ ꓮꓸ ꓚꓱꓸ ꓙꓳˍ ꓥ ꓥ꓿ ꓬꓲ-ꓢꓷ-ꓡꓰ ꓐꓴ ꓠꓬ ꓡꓰ ꓬꓲ ꓮ ꓐꓯ ꓕꓯ ꓟꓳꓼ ꓡꓳ ꓕꓯ ꓙꓰ ꓢꓲ ꓪꓽ ꓘꓴ ꓪꓴ-ꓢ ꓡꓯ ꓓꓰꓽ ꓪꓽ ꓘꓴ ꓖꓴ ꓐꓯ ꓕꓯ ꓪꓽ ꓘꓴ ꓘꓶꓽ ꓕꓱ ꓟ ꓕꓳ ꓶ ꓒꓬꓽ ꓗꓪ ꓐꓳ ꓐꓳ ꓔ ꓟ ꓕꓳ ꓶ ꓒꓬꓽ ꓕꓱ ꓟ ꓠꓬ ꓬꓲ ꓙꓬ ꓕꓯ ꓗꓪ ꓮꓸ ꓚꓱꓸ ꓗꓪ ꓗꓷ ꓔꓲ ꓬꓰ ꓥ ꓥ꓿ ꓮꓸ ꓫꓵ ꓑꓶꓸ ꓓꓴ ꓖꓳ ꓡꓱ ꓬꓰ ꓬꓲ ꓪꓽ ꓙꓲˍ ꓟ ꓠꓬ ꓕꓲ ꓢ ꓘꓴ ꓠꓬ ꓟꓴꓽ ꓗꓪ ꓝꓲ ꓓꓴ ꓡ ꓣꓳ ꓥ꓿ ꓐꓯ ꓮꓸ ꓚꓱꓸ ꓗꓪ ꓗꓷ ꓔꓲ ꓟ ꓪꓽ ꓘꓴ ꓘꓶꓽ ꓕꓱ ꓟ ꓪꓴ-ꓢ ꓔꓯ ꓖꓴ ꓗꓪ ꓝꓮꓲ ꓙꓰˍ ꓥ꓿ ꓐꓳ ꓕꓯ ꓪꓴ-ꓢ ꓡꓰ ꓓꓽ ꓔꓳꓹ ꓖꓶ ꓡ ꓥ ꓕꓱ ꓡꓱ ꓙꓲˍ ꓫꓵ꓿ ꓮ ꓟꓶ ꓢ ꓪ ꓔꓲ ꓧꓶꓹ ꓛꓲ ꓘꓶꓻ ꓬꓯꓼ ꓠꓬ ꓠ-ꓓ-ꓡꓲ ꓠꓹ ꓟ ꓟꓽ-ꓫꓲ-ꓡ ꓠꓹ ꓟ ꓦꓬꓼ ꓠꓬꓲ ꓖꓶ ꓡ ꓠꓹ ꓟ ꓪꓴ-ꓢ ꓔꓯ ꓕꓱ ꓡꓱ ꓓꓰꓽ ꓔꓬ꓿ ꓮ ꓕꓯ ꓬꓲ ꓔꓯ ꓠꓴ ꓫꓵꓻ ꓥꓳ ꓕꓱ ꓡꓱ ꓐꓯ ꓖꓶ ꓢꓴˍ ꓟꓲ ꓬꓲ ꓦꓲ ꓗꓪ ꓟꓽ ꓑꓲ ꓢꓰꓽ꓿ ꓙ ꓖꓴ ꓕꓲ ꓕꓱ ꓗꓪ ꓑꓲꓸˍ ꓕꓯ ꓪꓴ-ꓢ ꓡꓰ ꓧꓶꓽ ꓫꓵ ꓘꓶꓻ ꓬꓯꓼ ꓔꓯ ꓙꓰ ꓐꓯ ꓖꓶ ꓬꓲ ꓠꓹ ꓟ ꓓꓻ ꓡꓰˍ ꓥꓳ ꓕꓱ ꓡꓱ ꓐꓯˍ ꓥ꓿ ꓫꓵꓻ ꓠ ꓠꓹ ꓔꓬ ꓟ ꓠꓬ ꓟꓽ ꓫꓵꓻ꓿ ꓪꓴ-ꓢ ꓡꓰ ꓬꓲ ꓠꓹ ꓔꓯ ꓫꓬꓹ ꓖꓶˍ ꓥꓳ꓾ ꓬꓲ ꓔꓯ ꓓꓽ ꓔꓳꓹ ꓖꓶˍ ꓥꓳ ꓕꓱ ꓡꓱ ꓐꓯˍ ꓥ꓿ ꓗꓹ ꓛꓲ ꓓꓳ ꓥ ꓟꓽ ꓥ꓿ ꓠꓲꓹ ꓫꓸ ꓓꓳ ꓕꓱ ꓟ ꓔꓯ ꓗꓹ ꓛꓲ ꓓꓳ ꓑꓶꓸ ꓡꓰ ꓝꓲ ꓐ ꓡ ꓟ ꓠꓬ ꓪꓴ-ꓢ ꓕꓲ ꓣꓳˍ ꓡꓰ ꓥ꓿ ꓠꓬꓲꓸ ꓠꓬꓲ ꓣꓳ ꓠꓲꓹ ꓫꓸ ꓟꓬ ꓫꓸ ꓓꓴ ꓔꓳꓹ ꓜꓳˍ ꓕꓯ ꓠꓻ ꓓꓴ ꓒꓬꓽ ꓓꓴ ꓔꓳꓹ ꓜꓳˍ ꓕꓯ ꓪꓴ-ꓢ ꓡꓯꓸ ꓓꓰꓽ ꓔꓬ ꓡ꓿ ꓓꓰꓽ ꓠꓹ ꓟ ꓟꓲ ꓡꓰˍ ꓡ꓿ ꓗꓪ ꓪ ꓔꓲ ꓒ ꓕꓲ ꓕꓲ ꓪꓽ ꓠꓬ ꓟꓽ ꓟꓲ ꓡꓰ꓿ ꓬꓲ ꓧꓹ ꓟ ꓬꓰˍ ꓟ ꓟꓲ ꓪꓴ-ꓢ ꓡꓯꓸ ꓐꓯ ꓖꓶ꓾ ꓪꓴ-ꓢ ꓡꓯꓸ ꓕꓱ ꓡꓱ ꓓꓰꓽ ꓔꓬ ꓥ꓿ ꓠꓬꓲꓸ ꓠꓬꓲ ꓣꓳ ꓐꓴˍ ꓟꓲ ꓕꓱ ꓡꓱ ꓓꓰꓽ ꓠ ꓗꓹ ꓠꓬꓲ ꓟꓸ ꓒ ꓔꓲ ꓥ ꓟꓲ ꓪꓴ-ꓢ ꓡꓯꓸ ꓕꓱ ꓡꓱ ꓓꓰꓽ ꓠꓹ ꓟ ꓪꓴ-ꓢ ꓔꓯ ꓐꓳ ꓟꓴ ꓠꓹ ꓟ ꓣꓳ ꓔꓯ ꓕꓱ ꓡꓱ ꓘꓴ ꓔ ꓟ ꓥꓳ꓿ ꓖꓳ ꓕꓯ ꓪꓴ-ꓢ ꓡꓰ ꓐꓯˍ ꓟ ꓠꓬ ꓢꓷꓸ ꓡꓰ ꓓꓴ ꓕꓲ ꓟ ꓟꓳꓸ ꓖꓶˍ ꓥꓳ ꓓꓴ꓿ ꓢꓯꓸ ꓔꓬ ꓟꓶˍ ꓥꓳ ꓐꓯˍ ꓟ ꓬꓲ ꓢꓷꓸ ꓡꓰ ꓓꓴ ꓟꓲꓽ ꓟꓲ ꓗꓪ ꓐꓰ ꓢꓷꓸ ꓡꓰ ꓓꓴ ꓟꓳꓸ ꓖꓶˍ ꓫꓵꓽ ꓥ ꓥ꓿ ꓟꓸ ꓟꓲ ꓗꓪ ꓣꓳ ꓡꓳꓸ ꓠꓬꓲ ꓕꓯ ꓘꓶꓽ ꓫꓵꓽ ꓡꓵ ꓗꓪ ꓣꓳ ꓫꓴꓸ ꓦꓬꓼ ꓠꓬꓲ ꓗꓪ ꓟꓲ ꓕꓲ ꓧꓪꓹ ꓢꓷꓸ ꓡꓰ ꓓꓴ ꓟꓳꓸ ꓖꓶˍ ꓥ꓿ ꓛꓴꓽ ꓙꓳ ꓢꓴ ꓔꓯ ꓧꓪꓸ ꓡꓰˍ ꓟ ꓢꓷꓸ ꓡꓰ ꓓꓴ ꓪ ꓠꓬ ꓟꓲꓽ ꓟꓲ ꓠꓽ ꓡꓰꓳ ꓣꓳ꓿ ꓟꓲꓽ ꓟꓲ ꓕꓱ ꓟ ꓟꓽ ꓖꓳ ꓓꓵꓽ ꓡꓰ ꓡꓰ ꓕꓲ ꓠꓬꓲ ꓕꓱ ꓡꓱ ꓓꓻ ꓢꓲ ꓠꓬꓲ ꓛꓴꓽ ꓙꓳ ꓢꓴ ꓔꓯ ꓧꓪꓸ ꓡꓰ ꓗꓪ ꓛꓲ ꓟꓲꓽ ꓟꓲ ꓕꓱ ꓟ ꓟꓽ ꓖꓳ ꓓꓵꓽ ꓡꓰ꓿ ꓮꓸ ꓫꓵ ꓑꓶꓸ ꓓꓴ ꓥ ꓐꓯ ꓕꓯ ꓪꓽ ꓘꓴ ꓘꓶꓽ ꓔꓯ ꓪꓴ-ꓢ ꓓꓽ ꓔꓳ ꓖꓶˍ꓿ ꓛꓴꓽ ꓙꓳ ꓢꓴ ꓔꓯ ꓧꓪꓸ ꓡꓰ ꓠꓹ ꓟ ꓦꓬꓼ ꓠꓬꓲ ꓖꓶ ꓡꓯ ꓕꓱ ꓡꓱ ꓐꓯ ꓕꓯ ꓕꓲ ꓠꓬꓲ ꓖꓶ ꓗꓷꓳ꓿ ꓛꓴꓽ ꓙꓳ ꓢꓴ ꓔꓯ ꓟꓲ ꓧꓪꓸ ꓡꓰꓳ꓿ ꓮ ꓟꓶ ꓕꓱ ꓗꓪ ꓧꓶꓽ ꓫꓵ ꓘꓶꓻ ꓬꓯꓼ ꓪꓽ ꓘꓴ ꓘꓶꓽ ꓔꓯ ꓟꓲ ꓪꓴ-ꓢ ꓓꓽ ꓔꓳ ꓖꓶ ꓕꓯ ꓢꓷꓸ ꓡꓰ ꓓꓴ ꓕꓲ ꓟ ꓟꓳꓸ ꓖꓶˍ꓿ ꓮꓸ ꓫꓵ ꓢꓷꓸ ꓡꓰ ꓓꓴ ꓥ꓾ 8 ꓝꓲꓸ ꓗꓪ ꓕꓱ ꓡꓱ ꓐꓯˍ ꓥ꓾ 7 ꓝꓲꓸ ꓗꓪ ꓚꓬꓴ ꓵˍ ꓥꓳ ꓥ꓿ ꓬꓲ-ꓢ-ꓬ 38 ꓕꓱ 7 ꓝꓲꓸ ꓗꓪ ꓚꓬꓴ ꓵˍ ꓥꓳ꓿ ꓬꓲ-ꓢ-ꓬ ꓡꓰ ꓧꓶꓽ ꓫꓵ ꓘꓶꓻ ꓬꓯꓼ ꓔꓯ ꓬꓲ ꓧꓪꓽ ꓧꓪꓽ ꓬꓲ ꓙ ꓟꓳ ꓘꓶꓽ ꓠꓬ ꓮ ꓡꓲ ꓥ ꓟꓲ ꓒꓬꓱꓼ ꓡ ꓟ ꓬꓲ ꓢꓷꓸ ꓡꓰ ꓓꓴ ꓕꓱ ꓡꓱ ꓥꓳ꓿ ꓬ-ꓧ-ꓢꓷ ꓡꓰ ꓫꓬꓹ ꓔ ꓟ ꓟꓲꓽ ꓟꓲ ꓝꓲꓸ ꓐꓱ ꓓꓴ ꓓꓯ ꓙꓱ ꓗꓪ ꓓꓯ ꓙꓰˍ ꓟ ꓶꓻ ꓥꓳꓽ ꓔꓯ ꓬꓲ ꓧꓪꓽ ꓧꓪꓽ ꓡꓰ ꓞꓲ ꓕꓲ ꓬꓯꓼ ꓡ ꓝꓲˍ ꓥꓳ꓿ ꓮꓸ ꓫꓵ ꓥ ꓕꓯ ꓟ ꓞꓲ ꓕꓲ ꓬꓯꓼ ꓡ ꓝꓲˍ ꓠꓴ ꓓꓯ ꓙꓱ ꓐꓯˍ ꓟ ꓠꓬ ꓮꓽ ꓠꓱ ꓕꓯ ꓟ ꓦꓬꓼ ꓠꓬꓲ ꓗꓪ ꓠ ꓡꓲ ꓗ ꓟꓽ ꓙꓳ ꓥ꓿ ꓬꓲ ꓙꓲ ꓢꓪꓸ ꓓꓴ ꓟꓽ ꓙꓳ꓿ ꓪ ꓕꓯ ꓬꓲ ꓪꓽ ꓬꓲ ꓙꓲ ꓢꓪꓸ ꓟ ꓠꓬ ꓘꓳꓽ ꓙꓱ ꓬꓲ ꓕꓲ ꓬꓲ ꓕꓲ ꓫꓬꓹ ꓡꓳ ꓫꓵꓽ ꓥ꓿ ꓕꓱ ꓟ ꓕꓱ ꓡꓱ ꓔꓶ ꓔ ꓟꓲꓽ ꓟꓲ ꓶꓻ ꓥꓳꓽ ꓕꓱ ꓟ ꓔꓯ ꓔꓱꓹ ꓠꓬꓲ ꓢꓲ ꓬꓲ ꓙꓲ ꓢꓪꓸ ꓔ ꓫꓵꓽ ꓥ ꓥ꓿ ꓮ ꓕꓯ ꓟꓲꓽ ꓟꓲ ꓶꓻ ꓥꓳꓽ ꓕꓱ ꓟ ꓕꓱ ꓡꓱ ꓟꓲꓽ ꓕꓯꓽ ꓕꓱ ꓡꓱ ꓙꓰ ꓕꓯ ꓕꓱ ꓕꓱ ꓛꓱꓼ ꓬꓲꓼ ꓡ ꓟ ꓥ꓿ ꓕꓱ ꓟ ꓠꓬ ꓕꓯ ꓟꓲ ꓙꓳ ꓚꓰꓼ ꓥ ꓓꓴ꓿ ꓟꓲꓽ ꓟꓲ ꓓꓳ ꓡ ꓬꓲ ꓶꓻ ꓥꓳꓽ ꓕꓱ ꓟ ꓕꓲ ꓛꓱꓼ ꓡ ꓟꓲꓽ ꓟꓲ ꓖꓳ ꓛꓱꓼ ꓙꓰ꓿ ꓮ ꓡꓲ ꓕꓯ ꓟꓲ ꓙꓳ ꓚꓰꓼ ꓥꓳ꓿ ꓕꓲ ꓠꓬꓲꓸ ꓡꓰ ꓕꓲ ꓠꓬꓲ ꓕꓱ ꓗꓹ ꓥꓳ꓿ ꓧꓶ ꓫꓵ ꓘꓶꓻ ꓬꓰ ꓐꓯˍ ꓟ ꓠꓬ ꓬꓲꓼ ꓡ ꓝꓲ ꓐꓯˍ ꓫꓵꓽ ꓥ꓿ ꓬꓲ ꓶꓻ ꓥꓳꓽ ꓕꓱ ꓟ ꓬꓲꓼ ꓡ ꓝꓲ ꓐꓯˍ ꓫꓵꓽ꓿ ꓟꓲꓽ ꓕꓯꓽ ꓢ ꓙꓰ ꓔꓬ ꓟ ꓠꓬ ꓢꓷꓸˍ ꓥꓳ ꓬꓲꓼ ꓡ ꓝꓲ ꓐꓯˍ ꓕꓯ ꓟꓲꓽ ꓟꓲ ꓕꓱ ꓟ ꓡꓰ ꓗꓷ ꓡꓰˍ ꓥ꓿ ꓟꓲꓽ ꓕꓯꓽ ꓢ ꓙꓰˍ ꓟ ꓬꓳ-ꓫꓴ ꓦꓬꓼ ꓠꓬꓲ ꓗꓪ ꓡꓰ ꓠꓽ ꓡꓱ ꓫꓵꓽ ꓥ꓿ ꓟꓽ ꓥ ꓥ꓾ ꓠꓽ ꓡꓱ ꓫꓵꓽ ꓟꓽ ꓥ꓿ ꓬꓲꓼ ꓡ ꓔꓬ ꓫꓵꓽ ꓥ ꓥ꓿ ꓗꓪ ꓘꓴꓽ ꓜꓲ ꓗꓪ ꓞꓲ ꓕꓲ ꓡ ꓐꓯ ꓟꓲꓽ ꓟꓲ ꓟ ꓖꓳ ꓕꓲ ꓛꓱꓼ ꓙꓰ ꓠ ꓗꓹ ꓟ ꓕꓲ ꓔꓯ ꓛꓱꓼ ꓡ ꓫꓵꓽ꓿ ꓮꓽ ꓟ ꓬꓲ ꓐ ꓡ ꓕꓱ ꓡꓱ ꓪꓴ-ꓢ ꓠꓬ ꓟꓲꓽ ꓟꓲ ꓕꓱ ꓟ ꓔꓯ ꓕꓲ ꓛꓱꓼ ꓬꓲꓼ ꓡ ꓠꓹ ꓟꓲ ꓬꓲ ꓐ ꓡ꓿ ꓐ ꓡ ꓢꓴ ꓕꓲ ꓕꓲ ꓪꓽ ꓡꓰ ꓧꓶꓽ ꓫꓵ ꓘꓶꓻ ꓬꓰ ꓔꓯ ꓦꓬꓼ ꓠꓬꓲˍ ꓟꓲ 15 ꓘꓳꓼ ꓕꓱ ꓡꓱ ꓖꓶˍ ꓥ꓿ ꓫꓵꓻ ꓝꓲꓸ ꓛꓲˍ ꓟꓲ ꓟꓽ ꓫꓵꓻ ꓝꓲ꓾ ꓦꓬꓼ ꓠꓬꓲ ꓖꓶ ꓐ ꓡ꓿ ꓟꓲꓽ ꓟꓲ ꓔꓯˍ ꓟꓲ ꓬꓲꓼ ꓡ ꓝꓲ ꓐ ꓡ꓿ ꓠꓻ ꓓꓴ ꓔꓯˍ ꓟꓲ ꓓꓻ ꓡꓰ ꓝꓲ ꓐ ꓡ꓿ ꓦꓬꓼ ꓠꓬꓲ ꓔꓯˍ ꓟꓲ ꓫꓵꓻ ꓖꓶ ꓐ ꓡ ꓥ꓿ ꓪꓴꓸ ꓠꓬꓲ ꓠꓬꓲꓸ ꓠꓬꓲ ꓣꓳ ꓥ ꓟꓲ ꓪꓴ-ꓢ ꓔꓯ ꓘꓴ ꓓꓰꓽ꓾ ꓪꓴ-ꓢ ꓔꓯ ꓫꓸ ꓟꓳ ꓐꓳ ꓟꓳ ꓕꓱ ꓡꓱ ꓐꓯ ꓗꓴꓸ ꓐꓷˍ ꓠꓬ ꓣꓳ ꓣꓱꓽ ꓬꓯꓼ ꓟ ꓬꓲ ꓖꓶˍ ꓥꓳ꓿ ꓣꓳ ꓓꓰꓽˍ ꓟ ꓟꓲ ꓬꓲ ꓖꓶ ꓡ ꓥꓳ꓿ ꓠꓲꓹ ꓫꓸ ꓓꓴ ꓔꓯˍ ꓟꓲ ꓗꓹ ꓛꓲ ꓓꓴ ꓒꓬꓱꓼ ꓡ ꓝꓲˍ ꓥꓳ꓿ ꓥꓳ ꓡꓳꓸ ꓓꓴ ꓟꓽ ꓙꓳˍ ꓟ ꓔꓯˍ ꓟꓲ ꓥꓳ ꓡꓳꓸ ꓓꓴ ꓒꓬꓱꓼ ꓡ ꓝꓲˍ ꓥꓳ꓿ ꓧꓶꓽ ꓫꓵ ꓘꓶꓻ ꓬꓯꓼ ꓡꓰ ꓟꓴꓽ ꓖꓪ ꓕꓲ ꓚꓱꓹ ꓐꓳ ꓔ ꓥ ꓥ ꓬꓲ ꓠꓻ ꓓꓻ ꓡꓰ ꓕꓯ ꓗꓴ ꓝꓲꓸ ꓗꓪ ꓙꓳ ꓵˍ ꓥꓳ ꓥ꓿ ꓬꓲ-ꓢ-ꓬ 38 ꓕꓱ ꓬꓴ-ꓔ ꓪ ꓔꓲ ꓧꓶꓽ ꓫꓵ ꓘꓶꓻ ꓬꓯꓼ ꓓꓻ ꓡꓰ ꓗꓸ ꓠꓯꓸ ꓫꓱꓸ ꓖꓶ ꓓꓴ ꓟꓴꓽ ꓖꓪ ꓕꓱ ꓡꓱ ꓕꓲ ꓚꓱꓹ ꓐꓳ ꓔ ꓬꓳ꓿ ꓥꓪ ꓠꓬ ꓟꓴꓽ ꓝꓲꓸ ꓟꓽ ꓛꓲ ꓕꓯˍ ꓡꓰ ꓟꓴꓽ ꓬꓰˍ ꓥꓳ꓾ ꓫꓵꓻ ꓝꓲꓸ ꓟꓽ ꓛꓲ ꓕꓯˍ ꓡꓰ ꓫꓵꓻˍ ꓥꓳ꓾ ꓟꓸ ꓟꓲ ꓟꓵꓽ ꓗꓪ ꓙꓰˍ ꓥꓳ ꓐꓰ ꓓꓵꓽ ꓙꓽ ꓗꓷꓳ꓿ 11 ꓝꓲꓸ ꓥꓪ ꓠꓬ ꓞꓳ ꓢꓯꓸ ꓟꓵꓽ ꓗꓪ ꓬꓲ ꓧꓳꓽ ꓧꓪꓽ ꓔꓯ ꓝꓮꓲ ꓕꓲ ꓧꓪꓹ ꓟꓳꓻ ꓪ ꓟꓽ ꓓꓻꓳ꓿ ꓛꓳꓽ ꓒꓯꓹ ꓛꓳꓽ ꓤ ꓐꓴ ꓐꓰ ꓝꓮꓲ ꓕꓲ ꓧꓪꓹ ꓟꓳꓻ ꓪ ꓟꓽ ꓓꓻꓳ꓿ ꓟꓲ ꓠꓯ ꓗꓪ ꓢꓯꓸ ꓔꓬ ꓢꓴ ꓐꓴ ꓐꓰ ꓟꓲ ꓟꓳꓻ ꓪ ꓟꓽ ꓓꓻꓳ ꓐꓰ ꓐꓯ ꓗꓷꓳ꓿ ꓕꓲ ꓟ ꓬꓲ ꓠꓻ ꓔꓬ ꓕꓯ ꓥ꓾ ꓠꓻ ꓔꓬ ꓕꓯ ꓠꓬ ꓥꓪ ꓠꓬ ꓢꓯꓸ ꓢꓯꓸ ꓕꓱ ꓡꓱ ꓢꓯꓸ ꓔꓬ ꓟꓲ ꓞꓳ ꓢꓯꓸ ꓟꓵꓽ ꓗꓪ ꓔꓬ ꓪ ꓟꓽ ꓓꓻꓳ꓿ ꓮ ꓡꓲ ꓖꓶ ꓞꓳ ꓫꓵꓻ ꓟꓵꓽ ꓗꓪ ꓙꓰ ꓠ ꓗꓷ ꓡꓰꓳ꓿ ꓟꓴꓽ ꓝꓲꓸ ꓟꓽ ꓚꓲ ꓗꓪ ꓟꓴꓽ ꓡꓰꓳ꓾ ꓫꓵꓻ ꓝꓲꓸ ꓟꓽ ꓚꓲ ꓗꓪ ꓫꓵꓻ ꓡꓳ꓿ ꓪꓴ-ꓢ ꓔꓯ ꓫꓱꓸ ꓖꓶ ꓟꓽ ꓗꓴꓸ ꓟ ꓟꓵꓽ ꓗꓪ ꓙꓰ ꓠ ꓗꓷ ꓡꓰꓳ ꓕꓱ ꓡꓱ ꓐꓯˍ ꓫꓵꓽ ꓥ꓿ ꓠꓬꓲꓸ ꓠꓬꓲ ꓣꓳ ꓕꓱ ꓡꓱ ꓓꓵꓽ ꓙ ꓗꓷ ꓫꓵꓽ ꓙꓳ ꓟꓽ ꓙꓳ꓿ ꓙꓳ ꓥ꓿ ꓥꓪ ꓚꓲ ꓛꓬ ꓟꓲ ꓕꓱ ꓡꓱ ꓮꓽ ꓟꓬꓹ ꓧꓪꓸ ꓓꓵꓽ ꓙ ꓗꓷꓳ꓿ ꓗꓳꓸ ꓡ ꓟ ꓠꓬꓲꓽ ꓢ ꓘꓳꓼ ꓕꓯ ꓥꓪ ꓟꓲ ꓬꓲ ꓠꓻ ꓕꓯ ꓟ ꓙꓳ ꓛꓲ ꓢꓯꓼ ꓠꓻ ꓥ꓿ ꓕꓱ ꓟ ꓠꓬ ꓛꓲ ꓢꓯꓼ ꓠꓻ ꓕꓱ ꓟ ꓠꓬ ꓞꓳ ꓐꓳ ꓠꓻ ꓖꓶ ꓕꓱ ꓡꓱ ꓐꓯˍ ꓥ꓿ ꓜꓽ ꓠꓬꓲ ꓓꓳ ꓠꓬꓲ ꓔꓬ ꓢ ꓙꓳ ꓢ ꓔꓯˍ ꓟꓲ ꓠꓻ ꓡ ꓗꓴꓸ ꓫꓵꓽ ꓕꓲ ꓠꓻ ꓥ ꓥ꓿ ꓮꓽ ꓘꓶꓸ ꓜꓽ ꓠꓬ ꓮꓽ ꓘꓶꓸ ꓠꓻ ꓕꓱ ꓡꓱ ꓗꓹ ꓫꓵꓽ ꓕꓲ ꓜꓲꓼ ꓥ ꓥ꓿ ꓮ ꓕꓯ ꓠꓻ ꓕꓱ ꓟ ꓠꓻ ꓕꓯ ꓠꓬ ꓣꓳ ꓮꓽ ꓘꓶꓸ ꓜꓽ ꓔꓯˍ ꓟꓲ ꓗꓳ ꓓꓱꓽ ꓕꓱ ꓟ ꓟꓽ ꓪꓴꓽ ꓡ ꓥ꓿ ꓗꓳ ꓓꓱꓽ ꓕꓱ ꓟ ꓠꓬ ꓫꓱ ꓡꓰ ꓔꓬ ꓫꓵꓽ ꓬꓲ ꓪꓵꓽ ꓡꓰ ꓗꓷ ꓡꓰˍ ꓥ꓿ ꓟꓶ ꓛꓲ ꓡꓯꓸ ꓠꓬꓲꓽ ꓠꓬꓲꓽ ꓧꓪꓸ ꓕꓱ ꓙꓲꓼ ꓣꓳ ꓩꓴ ꓗꓷ ꓥ꓿ ꓮ ꓕꓯ ꓥꓪ ꓡꓯꓼ ꓒꓯꓹ ꓕꓱ ꓡꓱ ꓬꓰ ꓕꓯ ꓥꓪ ꓟꓲ ꓮ ꓢ ꓟ ꓥ꓿ ꓮ ꓢ ꓟ ꓕꓱ ꓡꓱ ꓠꓬ ꓕꓱ ꓪ ꓔꓱꓹ ꓕꓱ ꓡꓱ ꓐꓯ ꓗꓷ ꓠꓬ ꓕꓱ ꓔꓯ ꓠꓯꓸ ꓗꓪ ꓜꓽ ꓟꓶ ꓜꓽ ꓡꓯꓼ ꓒꓯꓹ ꓫꓱ ꓫꓱ ꓡꓯ ꓥ ꓗꓳ ꓙꓲꓽ ꓟ ꓕ ꓥꓳ ꓡ ꓫꓵꓽ꓿ ꓮ ꓐꓽ ꓠꓴ ꓡꓯꓼ ꓒꓯꓹ ꓟ ꓕꓱ ꓟ ꓮ ꓡꓲ ꓥ ꓙꓱ ꓕꓲ ꓕꓲ ꓠꓯꓸ ꓘꓳ ꓕꓲ ꓓꓽ ꓟ ꓕꓲ ꓐꓯ ꓫꓵꓽ ꓥ꓿ ꓬꓲ ꓧꓪꓽ ꓟꓽ ꓙꓳ ꓔꓯ ꓗꓴꓸ ꓙꓰ ꓡꓰ ꓗꓷ ꓗꓴꓸ ꓙꓲ ꓟ ꓙꓳ ꓬꓯꓼ ꓡ ꓫꓵꓽ ꓥ꓿ ꓦꓬꓼ ꓠꓬꓲ ꓖꓳ ꓟ ꓗꓪ ꓠꓬ ꓠꓲꓹ ꓟ ꓦꓶ ꓟꓽ ꓑꓬꓱꓽ꓿ ꓢꓯꓼ ꓕꓵꓼ ꓠꓲꓹ ꓫꓵˍ ꓟ ꓦꓶ ꓬꓰ ꓟꓽ ꓐ ꓡ꓿ ꓢꓯꓼ ꓟꓲ ꓟꓽ ꓙꓳ꓿ ꓠꓲꓹ ꓟ ꓟꓲ ꓟꓽ ꓗꓹ ꓛꓲ ꓕꓱ ꓡꓱ ꓗꓹ꓿ ꓮ ꓕꓯ ꓪꓴ-ꓢ ꓔꓯˍ ꓟꓲ ꓮꓽ ꓟꓬꓸ ꓧꓪꓸ ꓪꓽ ꓘꓴ ꓗꓷꓳ꓿ ꓦꓬꓼ ꓠꓬꓲ ꓖꓴ ꓡꓰˍ ꓐꓴˍ ꓟꓲ ꓪꓴ-ꓢ ꓠꓴ ꓔꓯ ꓓꓻ ꓥꓳ꓿ ꓠꓴ ꓔꓬ ꓖꓴ ꓧꓳꓽ ꓙˍ ꓟꓲ ꓠꓴ ꓠꓲꓹ ꓡꓶꓽ ꓡꓰ ꓥꓳ꓿ ꓠꓴ ꓟꓬꓱꓽ ꓬꓰ ꓠꓹ ꓟ ꓦꓬꓼ ꓠꓬꓲ ꓙꓳˍ ꓢꓰꓽ ꓐꓴˍ ꓠꓬ ꓠꓻ ꓕꓱ ꓟ ꓗꓪ ꓐꓰ ꓚꓲ ꓙ ꓡꓯ꓿ ꓟꓽ ꓥ ꓐꓴˍ ꓠꓬ ꓦꓬꓼ ꓠꓬꓲ ꓖꓴ ꓡꓰˍ ꓟꓲ ꓠꓴ ꓔꓯ ꓡꓰ ꓓꓻ ꓥꓳ ꓕꓱ ꓡꓱ ꓮꓽ ꓟꓬꓸ ꓧꓪꓸ ꓪꓽ ꓘꓴ ꓗꓷꓳ꓿ ꓮ ꓕꓯ ꓕꓲ ꓠꓬꓲ ꓙꓳˍ ꓕꓯ ꓠꓬ ꓛꓲ ꓢꓯꓼ ꓕꓱ ꓟ ꓢ ꓦꓬꓻ ꓡꓲ ꓦꓬꓻ ꓕꓱ ꓡꓱ ꓡꓰ ꓓꓯ ꓔꓬ ꓟ ꓗꓪ ꓐꓰ ꓕꓲ ꓦꓬꓻ ꓕꓲ ꓞꓲ ꓗꓪ ꓕꓱ ꓡꓱ ꓬꓯꓼ ꓡ꓿ ꓕꓲ ꓦꓬꓻ ꓕꓲ ꓞꓲ ꓗꓪ ꓬꓯꓼ ꓡ ꓕꓯ ꓞꓳ ꓧꓪꓽ ꓕꓱ ꓟ ꓟꓬꓽ ꓙꓲꓽ ꓬꓲꓼ ꓡ꓿ ꓮ ꓟꓶ ꓢ ꓠꓬ ꓔꓯ ꓮ ꓠꓯꓸ ꓘꓪ ꓕꓱ ꓟ ꓟꓽ ꓓꓳ ꓥ꓿ ꓮ ꓡꓲ ꓐꓯ ꓠꓬ ꓬꓲ ꓧꓪꓽ ꓬꓲꓼ ꓡ ꓕꓯ ꓬꓲ ꓗꓳ ꓜꓲꓽ ꓟ ꓧꓶ ꓑ ꓐꓲ ꓗꓷ ꓡꓰ ꓥ꓿ ꓮ ꓟꓶ ꓕꓲ ꓧꓪꓹ ꓥꓪ ꓟꓲꓽ ꓔꓯ ꓟꓳꓻ ꓠꓬ ꓥꓪ ꓕꓱ ꓡꓱ ꓬꓰ ꓟꓸ ꓖꓶ ꓥꓳ ꓥ ꓕꓯ ꓔꓯ ꓠꓯꓸ ꓘꓪ ꓟꓽ ꓓꓳ꓿ ꓕꓱ ꓟ ꓪꓴ-ꓢ ꓡꓲꓽ ꓬꓰ ꓥ꓿ ꓬꓲ ꓠꓻ ꓕꓱ ꓟ ꓓꓻ ꓡꓰ ꓕꓯ ꓠꓲꓹ ꓟ ꓗꓪ ꓗꓹ ꓛꓲˍ꓾ ꓠꓲꓹ ꓟ ꓗꓪ ꓢꓲ ꓡꓲ ꓓꓴ ꓙꓳˍ꓿ ꓪꓴ-ꓢ ꓔꓯ ꓣꓱꓽ ꓙ ꓠꓲꓹ ꓫꓵˍ ꓟ ꓠꓲꓹ ꓟ ꓟꓲ ꓕꓱ ꓡꓱ ꓙꓳˍ꓿ ꓟꓶ ꓟꓸ ꓒ ꓔꓬ ꓟꓲ ꓕꓱ ꓡꓱ ꓥꓳ ꓓꓵꓽ ꓙ ꓔꓬ ꓥ꓿ ꓮ ꓟꓶ ꓬꓲ ꓗꓳ ꓓꓱ ꓧꓶꓸ ꓕꓯ ꓠꓬ ꓬꓲ ꓗꓳ ꓢꓯꓼ ꓙꓳ ꓙꓳˍ ꓕꓱ ꓡꓱ ꓗꓹ ꓫꓵꓽ ꓥ ꓥ꓿ ꓮ ꓟꓶ ꓢ ꓬꓲ ꓗꓷ ꓠꓻ ꓓꓴ ꓒꓬꓽ ꓓꓴ ꓕꓱ ꓡꓱ ꓔꓳꓹ ꓜꓳꓽ ꓔꓬ ꓕꓯ ꓬꓲ ꓗꓳ ꓓꓱ ꓡꓯꓸ ꓔꓱꓹ ꓠꓬꓲ ꓖꓶ ꓔꓱꓹ ꓠꓬꓲ ꓢꓯꓼ ꓟꓽ ꓙꓳ ꓙꓳˍ ꓕꓱ ꓡꓱ ꓟꓳˍ ꓥ꓿ ꓮꓽ ꓠꓬꓲ ꓕꓯ ꓠꓬ ꓕꓱ ꓟꓬ ꓟꓽ ꓞꓲ ꓥ꓿ ꓮꓸ ꓙ ꓖꓴ ꓫꓱꓽ ꓟꓽ ꓠ꓿ ꓮ ꓟꓶ ꓢ ꓬꓲ ꓙ ꓖꓴ ꓫꓱꓽ ꓠ ꓡ ꓔꓬ ꓠ ꓡꓯꓽ ꓫꓵ ꓓꓻ ꓙꓰ ꓔꓬ ꓕꓱ ꓟ ꓠꓬ ꓪꓴ-ꓢ ꓡꓲꓽ ꓬꓰ ꓔꓬ ꓫꓵꓽ ꓥ꓿ ꓥꓪ ꓔꓯ ꓡꓰ ꓐꓰ ꓕꓱ ꓢꓯꓼ ꓙꓳ ꓙꓳˍ ꓗꓷ ꓡꓰ ꓠꓹ ꓟ ꓟꓲ ꓪꓴ-ꓢ ꓬꓰ ꓐ ꓡ ꓥ꓿ ꓐ ꓡ ꓢꓴ ꓠꓬꓲ ꓪꓴ-ꓢ ꓥ꓿ ꓖꓳ ꓡꓱ ꓠꓬꓲ ꓪꓴ-ꓢ ꓔꓯ ꓶꓼ ꓓꓰꓽˍ ꓟ ꓕꓱ ꓟ ꓠꓬ ꓣꓳ ꓮꓽ ꓙꓵ ꓢꓴ ꓡꓰ ꓓꓰꓽ ꓙ ꓕꓲ ꓣꓳˍ ꓡꓰ ꓓꓰꓽˍ ꓟ ꓟꓽ ꓡꓳ꓿ ꓮꓽ ꓟꓬꓹ ꓡꓰ ꓓꓰꓽˍ ꓠꓬ ꓮꓽ ꓟꓬꓹ ꓪꓽ ꓠꓬꓲ꓿ ꓦ ꓡꓱ ꓢꓴ ꓶꓼ ꓓꓰꓽ ꓘꓶꓽ ꓔꓯ ꓪꓴ-ꓢ ꓓꓽ ꓔꓳꓹ ꓖꓶˍ ꓥꓳ꓿ ꓖꓳ ꓡꓱ ꓠꓬꓲ ꓧꓷꓹ ꓫꓵ ꓘꓶꓻ ꓬꓯꓼ ꓔꓯ ꓪꓴ-ꓢ ꓡꓰ ꓓꓽ ꓔꓳꓹ ꓖꓶ ꓢꓲ ꓠꓬꓲ ꓠꓻ ꓓꓻ ꓡꓰ ꓕꓯ ꓬꓲ ꓕꓱ ꓡꓱ ꓐꓯˍ ꓥ꓿ 20 ꓝꓲꓸ ꓗꓪ ꓥ꓾ ꓬꓲ ꓧꓳꓽ ꓧꓪꓽ ꓠꓴ ꓡꓰ ꓥꓪ ꓔꓯ ꓓꓻ ꓡꓰ ꓝꓲˍ ꓠꓬꓲ ꓥꓪ ꓠꓴꓽ ꓢꓯꓸ ꓔꓬ ꓟ ꓦꓬꓼ ꓠꓬꓲ ꓥ ꓕ ꓑꓳꓸ ꓗꓪ ꓠꓻ ꓢ ꓓꓴ ꓛꓲ ꓐꓶ ꓛꓰꓹ ꓠꓬꓲ ꓟꓴꓽ ꓖꓪꓽ ꓖꓪ ꓠꓬꓲ ꓠꓴ ꓢꓲꓽ ꓫꓬ ꓦꓲ ꓗꓪ ꓫꓱꓸ ꓖꓶˍ ꓥꓳ ꓐꓯˍ ꓡꓳ꓿ ꓔꓯ ꓠꓻ ꓓꓻ ꓡꓰ ꓕꓯ ꓪꓴ-ꓢ ꓔꓯ ꓫꓱꓸ ꓖꓶˍ ꓥꓳ ꓣꓳ꓿ ꓠꓬꓲꓸ ꓠꓬꓲ ꓣꓳ ꓐꓴˍ ꓟꓲ ꓟꓸ ꓒ ꓕꓲ ꓕꓲ ꓚꓸ ꓓꓻ ꓡꓰ ꓕꓯ ꓣꓳ ꓕꓲ ꓡꓬꓼ ꓬꓲ ꓐꓰ ꓕꓲ ꓪꓽ ꓕꓱ ꓡꓱ ꓫꓱꓸ ꓖꓶˍ ꓠꓬ ꓕꓱ ꓟ ꓕꓯꓽ ꓢꓲ ꓕꓲ ꓚꓸˍ ꓟꓲ ꓬꓲ ꓔꓯ ꓓꓻ ꓡꓰ ꓝꓲˍ ꓥꓳ꓿ ꓦꓬꓼ ꓠꓬꓲˍ ꓟꓲ ꓪꓴ-ꓢ ꓡꓰ ꓖꓶ ꓡ ꓥꓳ꓿ ꓢꓯꓼ ꓪꓽˍ ꓟꓲ ꓪꓴ-ꓢ ꓡꓰ ꓖꓶ ꓡ ꓥꓳ꓿ ꓠꓲꓹ ꓫꓸ ꓟꓬ ꓫꓸ ꓓꓴˍ ꓟꓲ ꓪꓴ-ꓢ ꓡꓰ ꓣꓳ ꓦ ꓗꓷˍ ꓥꓳ꓿ ꓖꓳ ꓡꓱ ꓠꓬꓲ ꓥꓳ ꓡꓳꓸ ꓓꓴ ꓕꓱ ꓟ ꓑꓶꓸ ꓓꓴ ꓠꓬꓲꓸ ꓠꓬꓲ ꓣꓳ ꓕꓲ ꓗꓪ ꓜꓲꓼ ꓡ ꓟ ꓥꓳ꓿ ꓬꓲ ꓐꓱ ꓶ ꓙꓵꓻ ꓠꓲꓹ ꓙꓳ ꓙꓳˍ ꓡꓰ ꓢꓯꓼ ꓙꓳ ꓙꓳˍ ꓡꓰ ꓶꓼ ꓓꓰꓽ ꓙ ꓓꓴ ꓬꓰ ꓡꓯ ꓗꓪ ꓛꓲˍ ꓡꓯ ꓥꓳ꓿ ꓪꓴ-ꓢ ꓐꓯ ꓘꓶꓽ ꓗꓪ ꓝꓲ ꓠꓬꓲ ꓮꓽ ꓣꓳ ꓔꓯ ꓠꓲꓹ ꓘꓪ ꓫꓵ ꓫꓵ ꓕꓱ ꓡꓰ ꓟꓸ ꓒ ꓮ ꓘꓴ ꓗꓪ ꓚꓬꓴ ꓟꓸ ꓖꓶ ꓡ ꓠꓬꓲ ꓮꓽ ꓘꓶꓸ ꓐꓳ ꓟꓳꓸ ꓥ꓿